ꓠꓬꓲ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓟꓹ ꓟꓲ ꓠꓬ ꓐꓵꓽ ꓟꓵ ꓠꓻ ꓫꓵꓽ ꓡꓰ ꓐꓬ ꓡꓰˍ ꓟ ꓔꓯ ꓟꓳꓸ ꓮ ꓡꓲ ꓡꓰ ꓬꓲ ꓟꓲꓽ ꓬꓲꓻ ꓔꓬ ꓟ ꓐꓵꓽ ꓟꓵ ꓠꓻ ꓫꓵꓽ ꓧꓪꓽ ꓒꓴ ꓥꓳꓽ ꓗꓪ ꓐꓯ ꓥꓳ ꓐꓯ ꓠꓬ COVID-19 ꓐꓯ ꓓꓴ ꓕꓲ ꓫꓵꓽ ꓟ ꓟꓲ ꓠꓯ ꓞꓳ ꓤ ꓐꓴ ꓐꓱ ꓶ ꓮ ꓡꓲ ꓒꓬꓱꓼ ꓡ ꓔꓬ ꓟ ꓐꓰ ꓮ ꓡꓲ ꓬꓰ ꓔꓬ ꓟ ꓔꓯ ꓟꓳꓸ ꓙ ꓡꓯꓽ ꓘꓳ ꓓꓴ ꓥ ꓪ꓿ ꓕꓱ ꓗꓪ ꓐꓵꓽ ꓟꓵ ꓠꓻ ꓫꓵꓽ ꓕꓱ ꓟ ꓠ ꓡ ꓟ ꓑꓶꓸ ꓓꓴ ꓮ ꓟꓬ ꓫꓵꓽ ꓗꓪ ꓮ ꓡꓲ ꓗꓷ ꓡꓰ ꓐꓯˍ ꓟ ꓔꓯ ꓙ ꓡꓯꓽ ꓘꓳˍ ꓕꓯ ꓬꓲ ꓪꓴꓸ ꓕꓲ ꓘꓶ ꓙ ꓡꓯꓽ ꓘꓳ ꓚꓱꓹ ꓔꓯ ꓐꓬ ꓡꓰ ꓝꓲˍ ꓡꓳ꓿ ꓙ ꓡꓯꓽ ꓘꓳ ꓚꓱꓹ ꓐꓯˍ ꓟ ꓠꓬ ꓠꓴ ꓐꓰ ꓥ ꓧꓳꓹ ꓡꓯꓽ ꓘꓳ ꓪꓽ ꓡꓯꓽ ꓘꓳ ꓚꓱꓹ ꓠꓴ ꓫꓸ ꓡꓰ ꓥꓪ ꓟꓳ ꓥꓪ ꓫꓸ ꓡꓰ ꓠꓴ ꓟꓳ ꓢꓲ ꓠꓲ ꓕꓲ ꓠꓲꓹ ꓕꓲ ꓪꓺꓼ ꓟ ꓠꓲꓹ ꓟ ꓔꓯ ꓠꓬ ꓙ ꓡꓯꓽ ꓘꓳˍ ꓟ ꓐꓯˍ ꓟ ꓥ ꓡꓳ꓿ ꓙ ꓡꓯꓽ ꓘꓳ ꓚꓱꓹ ꓕꓱ ꓟ ꓔꓯ ꓐꓬ ꓡꓰ ꓝꓲˍ ꓡꓳ꓿ ꓙꓵꓽ ꓤ ꓡꓰ ꓝꓲ ꓮꓸ ꓔꓳꓸ ꓙ ꓚꓱꓹ ꓙꓵꓽ ꓚꓱꓹ ꓕꓱ ꓟ ꓔꓯ ꓠꓬ ꓙꓵꓽ ꓤ ꓡꓰ ꓕꓯ ꓮꓸ ꓔꓳꓸ ꓡꓰ ꓡꓯꓸ ꓟꓽ ꓘꓴ ꓬꓲ ꓚꓱꓹ ꓡꓰ ꓞꓰꓹ ꓖꓴ ꓕꓱ ꓡꓱ ꓗꓷ ꓡ ꓟ ꓐꓰ ꓕꓲ ꓡꓰ ꓐꓵꓽ ꓟꓵ ꓠꓻ ꓫꓵꓽ ꓕꓱ ꓟ ꓡꓰ ꓙ ꓡꓯꓽ ꓘꓳ ꓚꓱꓹ ꓔꓯ ꓞꓲꓼ ꓡꓰ ꓝꓲˍ ꓪ꓿ ꓮ ꓡꓲꓳ ꓐꓯ ꓠꓬ ꓝꓲ ꓓꓴ ꓡꓲ ꓕꓱ 23 ꓝꓲꓸ ꓗꓪ ꓕꓲ ꓠꓲꓹ ꓕꓲ ꓪꓺꓼ ꓦ ꓡꓱ ꓢꓴ ꓐꓴ ꓠꓬ ꓕꓲ ꓠꓲꓹ ꓕꓲ ꓪꓺꓼ ꓟ ꓠꓲꓹ ꓟ ꓮ ꓕꓯꓽ ꓟꓲ ꓙꓳ ꓠ ꓗꓹ ꓥ ꓐꓰ ꓐꓯ ꓔꓳ꓿ ꓮꓽ ꓠꓱ ꓝꓲ ꓓꓴ ꓐꓴ ꓦꓬꓼ ꓠꓬꓲ ꓗꓪ ꓥ ꓟꓲ ꓬꓲ ꓪꓽ ꓠꓬ ꓕꓲ ꓠꓲꓹ ꓕꓲ ꓪꓺꓼ ꓟ ꓠꓲꓹ ꓟ ꓙꓳ ꓢꓲ ꓠꓲ ꓕꓲ ꓠꓲꓹ ꓕꓲ ꓪꓺꓼ ꓜꓲꓼ ꓡꓯꓽ ꓘꓳ ꓦꓲ ꓗꓪ ꓟꓲ ꓜꓲꓼ ꓡꓯꓽ ꓘꓳ ꓢꓲ ꓒꓽ ꓒꓵꓽ ꓦꓶꓹ ꓠꓲ ꓕꓱ ꓡꓱ ꓬꓰ ꓔꓬ ꓪ꓿ ꓖꓳ ꓡꓱ ꓥ ꓟꓲ ꓕꓱ ꓗꓪ ꓐꓵꓽ ꓟꓵ ꓠꓻ ꓫꓵꓽ ꓕꓱ ꓟ ꓠꓬ ꓕꓲ ꓠꓲꓹ ꓕꓲ ꓪꓺꓼ ꓙ ꓡꓯꓽ ꓘꓳˍ ꓟ ꓚꓱꓹ ꓔꓯ ꓞꓲꓼ ꓡꓰ ꓝꓲ ꓢꓴ ꓥ ꓐꓷ ꓐꓰ ꓬꓲ ꓪꓴꓸ ꓕꓲ ꓘꓶꓽ ꓕꓲ ꓗꓪ ꓥ ꓪ꓿ ꓠꓬꓲꓽ ꓘꓶꓽ ꓕꓲ ꓘꓶꓽ ꓗꓪ ꓐꓵꓽ ꓟꓵ ꓠꓻ ꓫꓵꓽ ꓕꓱ ꓟ ꓠꓲ ꓐꓬ ꓡꓰˍ ꓟ ꓮꓸ ꓫꓵ ꓥ ꓐꓯ ꓕꓯ ꓔꓶ ꓙꓱꓼ ꓮꓽ ꓙꓵ ꓐꓬ ꓡꓰ ꓖꓴ꓾ ꓔꓶ ꓙꓱꓼ ꓟꓳꓸ ꓙ ꓔ ꓟ ꓙ ꓟꓳ ꓘꓶꓽ ꓖꓶ ꓔ ꓟ ꓥ ꓟꓲ ꓮ ꓟꓶ 12 ꓦ ꓗꓪ ꓥꓪ ꓪꓴꓸ ꓗꓪ ꓡ ꓠꓲ ꓥ ꓐꓯˍ ꓟꓲ ꓡ ꓟꓽ ꓠ꓿ 6 ꓦ ꓟ ꓔꓯ ꓪꓴꓸ ꓗꓪ ꓪꓴꓸ ꓕꓲ ꓘꓴꓸ ꓗꓪ ꓓꓯ ꓡ ꓓꓴ ꓥꓳ ꓪꓽ ꓚꓲ ꓟ ꓗꓪ ꓐꓯ ꓥ ꓟꓲ ꓓꓯ ꓟꓽ ꓠ꓿ ꓐꓵꓽ ꓟꓵ ꓠꓻ ꓫꓵꓽ ꓕꓱ ꓟ ꓠꓲ ꓔꓶ ꓙꓱꓽ ꓮꓽ ꓙꓵ ꓔꓯ ꓞꓲꓼ ꓡꓰ ꓝꓲꓳ꓿ ꓔꓶ ꓙꓱꓽ ꓞꓲꓼ ꓡꓰ ꓕꓽ ꓬꓲ ꓢꓶꓽ ꓟ ꓓꓱꓼ ꓟꓽ ꓠ ꓪ꓿ ꓬꓳ-ꓦ ꓕꓳ ꓶ 15 ꓕꓱ 2 ꓝꓲꓸ ꓗꓪ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓧꓳꓽ ꓩꓴ ꓗꓷ ꓢꓲ ꓠꓬꓲ ꓬꓲ ꓙꓳ ꓙꓳ ꓬꓲ ꓝꓲ ꓓꓴ ꓥ꓿ ꓬꓲ ꓢꓶꓽ ꓓꓱꓼˍ ꓟ ꓔꓯ ꓠꓬ ꓫꓬꓹ ꓔꓳꓹ ꓫꓬꓹ ꓡꓲ ꓖꓶ ꓓꓴ ꓥ ꓐꓰ ꓢꓲꓽ ꓫꓬ ꓔꓳ ꓗꓪ ꓐꓳ ꓔꓺꓳ꓿ ꓖꓳ ꓡꓱ ꓥ ꓟꓲ ꓐꓵꓽ ꓟꓵ ꓠꓻ ꓫꓵꓽ ꓠ ꓡ ꓕꓽ ꓦ ꓗꓪ ꓟ ꓬꓲ ꓢꓶꓽ ꓬꓰ ꓟꓽ ꓠ꓾ ꓚꓳ ꓢꓲ ꓶꓼ ꓓꓳ ꓫꓱꓹ ꓓꓳ ꓟ ꓟꓸ ꓙꓰ ꓟꓽ ꓠ꓿ ꓕꓱ ꓡꓱ ꓫꓵꓽ ꓢꓳ ꓜꓲꓼ ꓓꓴˍ ꓟꓲ ꓒꓴ ꓟꓽ ꓠ꓿ ꓠꓱꓸ ꓐꓯꓼ ꓦ ꓡꓱ ꓢꓴ ꓐꓴ ꓜꓲꓼ ꓓꓴ ꓜꓲꓼ ꓙꓵꓹ ꓗꓪ ꓥ ꓟꓲ ꓮꓽ ꓙꓵ ꓐꓬ ꓡꓰ ꓖꓴ꓿ ꓮꓸ ꓫꓵ ꓪꓴꓸ ꓠꓬꓲ ꓥ ꓡ ꓐꓵꓽ ꓟꓵ ꓠꓻ ꓫꓵꓽ ꓕꓱ ꓟ ꓪꓴꓸ ꓠꓬꓲ ꓔꓶ ꓙꓱꓽ ꓮꓽ ꓙꓵ ꓞꓰꓻ ꓡꓰ ꓓꓴ ꓥ ꓐꓷ ꓐꓰ ꓐꓵꓽ ꓟꓵ ꓠꓻ ꓫꓵꓽ ꓘꓳ-ꓪꓲ 19 ꓠꓻ ꓫꓵꓽ ꓕꓱ ꓟ ꓡꓰ ꓕꓱ ꓡꓱ ꓒꓬꓱꓼ ꓡ ꓥ ꓐꓯˍ ꓟ ꓔꓯ ꓟꓳꓸ ꓙꓻ ꓡꓯꓽ ꓘꓳ ꓓꓴ ꓥ ꓪ꓿ ꓢ ꓘꓶꓽ ꓕꓲ ꓘꓶꓽ ꓗꓪ ꓠꓬ ꓪꓴ-ꓢ ꓟꓲꓽ ꓙꓬ ꓐ ꓧꓳꓽˍ ꓟ ꓬꓲ ꓑꓶꓸ ꓑꓲ ꓡ ꓪ꓿ ꓬꓹ ꓫꓵꓽ ꓪꓴꓸ ꓠꓬꓲ ꓠꓴ ꓟꓽ ꓬꓰˍ ꓥ꓿ ꓬꓰ ꓥ ꓠꓴ ꓔꓯ ꓐꓵꓽ ꓟꓵ ꓠꓻ ꓫꓵꓽ ꓟ ꓠꓻ ꓝꓲ ꓠꓲ ꓪꓴꓸ ꓡꓰ ꓖꓰ ꓟꓽ ꓪ ꓥꓳ ꓢꓯꓸ꓿ ꓪꓴꓸ ꓗꓪ ꓥ ꓟꓲ ꓐꓵꓽ ꓟꓵ ꓠꓻ ꓫꓵꓽ ꓟ ꓠꓻ ꓓ ꓖꓪ ꓖꓪ ꓗꓪˍ ꓟꓲ ꓙꓻ ꓡꓯꓽ ꓘꓳ ꓟꓽ ꓠ꓾ ꓑ ꓕꓲˍ ꓟꓲ ꓙꓰ ꓟꓽ ꓠ ꓐꓯ ꓠꓲ ꓑ ꓧꓳꓽˍ ꓟ ꓢꓸ ꓬꓲꓼˍ ꓟ ꓓꓲꓽ ꓒꓲꓸ ꓫꓵꓽˍ ꓟ ꓬꓲ ꓑꓶꓸ ꓓꓳ ꓡ ꓪ꓿ ꓮ ꓡꓲꓳ ꓐꓯ ꓠꓬ ꓢꓳ-ꓡꓳ-ꓟꓳ ꓟꓴꓽ ꓖꓪ 5 ꓕꓱ 2 ꓝꓲꓸ ꓗꓪ ꓐꓯ ꓕꓯ ꓟꓯꓸ ꓡꓯꓸ ꓒ ꓠꓽ ꓬꓯꓼ ꓚꓵꓸ ꓡꓰꓳ ꓓꓵ ꓗꓪ ꓒ ꓡꓰ ꓖꓳ ꓢꓲ ꓠꓲ ꓛꓱꓽ ꓛꓱꓽ ꓙ ꓛꓱꓽ ꓛꓱꓽ ꓕꓲ ꓫꓵꓽ ꓠꓬ ꓙꓬ ꓟꓵꓽ ꓗꓪ ꓔꓬ ꓢꓴ ꓧꓶꓽ ꓟꓵꓽ ꓗꓪ ꓔꓬ ꓢꓴ ꓠꓬ ꓮꓽ ꓘꓶꓽ ꓢꓷꓸ ꓥ꓿ ꓪꓽ ꓖꓶ ꓬꓯꓼ ꓕꓽ ꓠꓽ ꓠꓴ ꓗꓹ ꓘꓶꓽ ꓐꓽ ꓢꓲ ꓗꓪ ꓥ ꓠꓬ ꓐꓱ ꓗꓹ ꓘꓶꓽ ꓗꓪ ꓦꓰꓼ ꓠꓬꓹ ꓕꓽ ꓠꓽ ꓓꓰꓺ ꓪꓴꓽ ꓧꓶ ꓥ꓿ ꓟꓲꓽ ꓦꓲ ꓟ ꓬꓲꓼ ꓒꓬꓹ ꓪ꓾ ꓪꓽ ꓟ ꓬꓲꓼ ꓦ ꓪ꓾ ꓒ ꓬꓲꓼ ꓒ ꓡ ꓪ ꓙꓬ ꓠꓲ ꓛꓱꓼ ꓡꓶꓽ ꓙ ꓛꓱꓼ ꓡꓶꓽ ꓔ ꓟ ꓗꓪ ꓢꓳ-ꓡꓳ-ꓟꓳ ꓟꓴꓽ ꓖꓪ 5 ꓕꓱ 2 ꓝꓲꓸ ꓗꓪ ꓥꓪ ꓠꓲꓹ ꓠꓵ ꓟꓳ꓾ ꓥꓪ ꓠꓬꓲ ꓟꓳ꓾ ꓥꓪ ꓮꓸ ꓖꓴ꓾ ꓥꓪ ꓙꓲ ꓓꓰ ꓢꓴ꓾ ꓥꓪ ꓔꓯ ꓗꓹ ꓘꓶꓽ ꓒꓴ ꓖꓶ ꓡꓯ꓾ ꓥꓪ ꓪꓴꓸ ꓓꓵ ꓔꓯ ꓬꓹ ꓚꓲꓸ ꓡꓰ ꓒ ꓠꓬꓲ ꓡꓱꓸ ꓟꓽ ꓘꓴ ꓡ ꓪ ꓐꓯꓳ꓿ ꓬꓲ ꓠꓽ ꓧꓶꓽ ꓡꓰ ꓔ ꓠꓬꓹ ꓣꓳ ꓙꓳ ꓮꓸ ꓫꓵ ꓬꓲ ꓚ ꓥ ꓐꓯ ꓞꓲ ꓡꓱꓸ ꓢꓰꓽ ꓔ ꓠꓬꓹ ꓥ꓾ ꓥ ꓝꓮꓲ ꓖꓪꓽ ꓠꓲꓹ ꓟꓽ ꓫꓵ ꓡꓯꓼ ꓧꓹ ꓠꓬꓹ ꓢꓲ ꓖꓪ ꓥ ꓛꓲ ꓒꓯꓹ ꓞꓲꓽ ꓦ ꓪ ꓝꓮꓲ ꓟꓽ ꓫꓬ ꓟ ꓕꓳꓼ ꓠꓲꓹ ꓟꓽ ꓫꓵ ꓐꓰ ꓟꓯꓸ ꓡꓰ ꓟꓽ ꓕꓱ ꓡꓱ ꓡꓯꓼ ꓧꓹ ꓟ ꓠꓬꓲꓸ ꓟꓲ ꓘꓳ-ꓪꓲ ꓠꓻ ꓫꓵꓽ ꓕꓱ ꓟ ꓑꓶꓸ ꓓꓴ ꓥ ꓟꓲ ꓠꓴ ꓠꓲꓹ ꓝꓲꓸ ꓪꓰ ꓫꓵꓽ ꓟꓯꓸ ꓡꓰ ꓒ ꓠꓲꓹ ꓡꓰ ꓐꓯ ꓠꓯꓹ ꓡꓰ ꓥ ꓟꓲ ꓕꓱ ꓟ ꓐꓵꓽ ꓟꓵ ꓠꓻ ꓫꓵꓽ ꓟ ꓠꓲ ꓥ ꓟꓽ ꓬꓰ꓿ ꓮꓳ ꓟ ꓬꓰ ꓟꓽ ꓠ ꓣꓳ ꓢꓯ ꓳ ꓠꓻ ꓐꓵꓽ ꓟꓵ ꓠꓻ ꓫꓵꓽ ꓟꓶꓸ ꓓꓴ ꓕꓱ ꓡꓱ ꓠꓯꓸ ꓖꓯ ꓖꓳ ꓡꓱ ꓠꓯꓸ ꓖꓯ ꓐꓯ ꓓꓴ ꓟ ꓢꓸ ꓬꓲꓼ ꓓꓴ ꓑ ꓧꓳꓹ ꓓꓴ ꓓꓰꓽ ꓒꓲꓸ ꓫꓵꓽ ꓓꓴ ꓮꓽ ꓟꓬꓹ ꓓꓳ ꓡ ꓝꓲˍ ꓡꓳ꓿ ꓪꓴ-ꓢ ꓤ ꓠꓱ ꓐꓴ ꓐꓱ ꓟꓲꓽ ꓬꓲꓻ ꓟꓽ ꓒꓬꓱꓼ ꓡ ꓓꓴ꓾ ꓟꓲꓽ ꓬꓲꓻ ꓟꓽ ꓒꓬꓱꓼ ꓡ ꓟ ꓬꓲ ꓑꓶꓸ ꓠꓬꓹ ꓫꓵꓽ ꓥ꓿ ꓬꓲ ꓠꓬꓲꓸ ꓟꓬꓽ ꓥ ꓕꓱ ꓡꓱ ꓗꓷ ꓢꓲ ꓠꓯ ꓛꓲ ꓕꓲ ꓬꓰ ꓢꓲ ꓠꓲ ꓛꓲ ꓒ ꓟ ꓟ ꓗꓪ ꓠ ꓠꓲ ꓟꓽ ꓬꓲꓻ ꓦ ꓟꓬ ꓟꓽ ꓙꓰ ꓐꓯˍ ꓟ ꓡꓰ ꓐꓰ ꓑ ꓧꓳꓹ ꓓꓴ ꓮꓽ ꓟꓬꓹ ꓫꓵꓽ ꓓꓳ ꓡ꓿ ꓳꓸ ꓟ ꓪꓴ-ꓢ ꓠꓲꓹ ꓒꓴˍ ꓡ ꓐꓯ ꓕꓯ ꓟꓽ ꓠꓲꓹ ꓒꓴ꓿ ꓡꓲ ꓘꓶꓽ ꓕꓲ ꓘꓶꓽ ꓗꓪ ꓙꓻ ꓡꓯꓽ ꓘꓳˍ ꓕꓯ ꓕꓱ ꓡꓱ ꓥꓳ꓿ ꓦ ꓗꓪ ꓪꓰ ꓡꓰ ꓡꓰ ꓝꓲˍ ꓡꓳ꓿ ꓦ ꓗꓪ ꓢꓯꓼ ꓟꓽ ꓙꓳ ꓢꓯꓼ ꓟꓽ ꓔꓲꓹ ꓬꓲ ꓪꓰ ꓡꓰ ꓛꓵꓽ ꓗꓷ ꓡꓰ ꓝꓲˍ ꓥ꓿ ꓮꓸ ꓫꓵ ꓪꓴꓸ ꓠꓬꓲ ꓪꓰ ꓡꓰ ꓡꓰˍ ꓡ꓿ ꓠꓴ ꓓꓵꓽ ꓙ ꓠꓬꓲ ꓜꓻ ꓙꓲˍ ꓡꓰ ꓜꓽ ꓢꓴ ꓠꓬ ꓠꓻ ꓫꓬꓼ ꓘꓶꓸ ꓟꓬꓽ꓿ ꓜꓻ ꓞꓹ ꓓꓰꓽ ꓞꓳ ꓟꓳꓽ ꓠꓲ ꓮꓽ ꓘꓶꓸ ꓞꓹ ꓞꓹ ꓜꓲ ꓠꓵ ꓜꓽ ꓜꓲ ꓠꓵ ꓜꓻ ꓞꓹ ꓟ ꓖꓶ ꓜꓽ ꓢꓴˍ ꓐꓰ ꓜꓻ ꓙꓰ ꓜꓽ ꓢꓴ ꓠꓬ ꓮ ꓶˍ ꓔꓯ ꓡꓰ ꓢꓲ ꓥ꓿ ꓮ ꓶˍ ꓟꓽ ꓬꓲ ꓙꓬ ꓙꓳ ꓙꓳ ꓖꓶ ꓜꓽ ꓠꓬꓲ꓾ ꓮ ꓪꓰꓼ ꓟꓽ ꓬꓲ ꓙꓬ ꓙꓳ ꓙꓳ ꓖꓶ ꓜꓽ ꓠꓬꓲ꓾ ꓮ ꓡꓲ ꓔ ꓪꓴꓽ ꓡ ꓮ ꓡꓲ ꓢꓯꓼ ꓙꓳˍ꓿ ꓬꓲ ꓞꓹ ꓙꓳ ꓙꓳ ꓜꓲ ꓠꓵ ꓜꓲ ꓠꓵ ꓖꓶ ꓜꓽ ꓟ ꓐꓰ ꓬꓲ ꓙꓬ ꓖꓶ ꓜꓽ ꓟ ꓠꓬ ꓪꓴꓽ ꓡ ꓟ ꓟꓲ ꓟꓽ ꓫꓱ꓾ ꓬꓲ ꓧꓪꓽ ꓜꓽ ꓙꓲˍ ꓟ ꓟꓲ ꓟꓽ ꓫꓱ ꓫꓵꓽ ꓥ ꓪ꓿ ꓠꓬꓲꓸ ꓟꓲ ꓦ ꓗꓪ ꓟ ꓪꓴ-ꓢ ꓤ ꓠꓱ ꓐꓴ ꓔꓯ ꓠꓬ ꓜꓽ ꓙꓰ ꓙꓳ ꓙꓳ ꓜꓽ ꓞꓲ ꓢꓲ ꓠꓲ ꓐꓵꓼ ꓟꓵ ꓠꓻ ꓫꓵꓽ ꓕꓱ ꓟ ꓠꓲ ꓬꓲ ꓙꓰ ꓓꓰꓽ ꓜꓽ ꓞꓲ ꓮꓸ ꓓꓽ ꓠꓬ ꓦꓰꓼ ꓟ ꓳ ꓢꓴ ꓦꓰꓼ ꓟ ꓖꓼ ꓢꓴ ꓮꓸ ꓫꓵ ꓡꓰ ꓐꓯ ꓖꓴ ꓟꓽ ꓓ ꓕꓱ ꓡꓱ ꓒꓬꓱꓼ ꓡ ꓓꓴ ꓬꓰ ꓪ꓿ ꓮꓸ ꓫꓵ ꓪꓴꓸ ꓠꓬꓲ ꓬꓲ ꓙꓬ ꓠꓬ ꓗꓷ ꓛꓲ ꓗꓪ ꓠꓬꓲ ꓠꓻ ꓡꓯꓽ ꓘꓳ ꓢꓲ ꓠꓲ ꓕꓱ ꓡꓯꓽ ꓘꓳˍ ꓟ ꓠꓬ ꓪ ꓜꓲ ꓠꓲꓹ ꓟ ꓜꓲ ꓜꓲ ꓗꓽ ꓥ꓿ ꓢꓷꓸ ꓠꓲꓹ ꓢꓪꓸ ꓕꓽ ꓥ ꓟꓲ꓾ ꓟꓸ ꓟꓲ ꓢꓪꓸ ꓕꓽ ꓥ ꓟꓲ꓾ ꓟꓲꓸ ꓕꓯ ꓗꓪ ꓠꓬꓹ ꓢꓴ ꓕꓲ ꓝꓮꓲ ꓟ ꓐꓰ ꓚꓪ ꓬꓲ ꓓꓳꓻ ꓠꓬꓹ ꓢꓴ ꓕꓲ ꓝꓮꓲ ꓟ ꓠꓬ ꓟꓽ ꓫꓱꓸ ꓡꓯꓽ ꓘꓳ꓿ ꓟꓲꓸ ꓕꓯ ꓠꓬꓹ ꓢꓴ ꓠꓬ ꓮꓽ ꓘꓶꓸ ꓙ ꓜꓲꓼ ꓥ꓿ ꓗꓯꓸ ꓢ ꓠꓬꓹ ꓢꓴ ꓟ ꓠꓽ ꓘꓶꓻ ꓡꓶꓽ ꓟꓶ ꓘꓶꓻ ꓡꓶꓽ ꓞꓲꓼ ꓡꓯꓽ ꓘꓳ ꓠꓲ ꓡꓲꓽ ꓡꓯꓽ ꓘꓳ ꓠꓲ ꓟꓸ ꓒ ꓟ ꓖꓳ ꓗꓪ ꓠꓬꓲ ꓠꓹ ꓡꓯꓽ ꓟꓽ ꓑꓲꓸ ꓟ ꓑꓶꓸ ꓓꓴ ꓬꓲ ꓧꓶꓽ ꓮꓽ ꓘꓶꓸ ꓪ ꓟꓽ ꓘꓴ꓿ ꓠꓬꓲꓸ ꓟꓲ ꓦ ꓗꓪ ꓟ ꓜꓻ ꓙꓰ ꓜꓽ ꓢꓴ ꓬꓴ-ꓕꓴ ꓗꓪ ꓚꓳ꓾ ꓩꓯꓸ-ꓢꓲ-ꓐꓴ ꓗꓪ ꓚꓳ ꓠ ꓠꓹ ꓔꓬ ꓥ ꓟꓲ ꓠ ꓠꓹ ꓠ ꓠꓹ ꓔꓬ ꓥꓳ꓿ ꓖꓳ ꓡꓱ ꓥ ꓟꓲ ꓬꓲ ꓞꓹ ꓬꓲ ꓒꓴꓽ ꓟ ꓡꓰ ꓟꓽ ꓔ ꓟ꓿ ꓪꓴꓸ ꓗꓪ ꓘꓶꓻ ꓡꓶꓽ ꓟꓶ ꓘꓶꓻ ꓡꓶꓽ ꓟꓸ ꓟꓲ ꓙꓲ ꓙꓲ ꓠ ꓠꓹ ꓔ ꓐꓯ ꓖꓪ ꓝꓲ ꓝꓲ ꓕꓲ ꓫꓵꓽ ꓔ ꓪ ꓠꓬꓲ ꓗꓴꓷꓼ ꓡꓯꓼ ꓟꓶ ꓗꓴꓷꓼ ꓡꓯꓼ ꓔ ꓪ ꓮ ꓡꓲ ꓥ ꓟꓲ ꓘꓶꓻ ꓡꓶꓽ ꓓꓴ ꓕꓲ ꓔꓲ ꓥ ꓪ꓿ ꓪꓴꓸ ꓠꓬꓲ ꓦ ꓗꓪ ꓟ ꓜꓻ ꓙꓬ ꓜꓽ ꓢꓲ ꓦꓲ ꓟ ꓤ ꓡꓰ ꓐꓲ ꓐꓲ ꓐꓯ ꓠꓲ ꓡꓳꓸ ꓡꓳꓸ ꓐꓯ ꓠꓲ ꓦ ꓠꓻ ꓓꓴ ꓢꓲꓽ ꓑ ꓠꓻ ꓓꓴ ꓢꓲꓽ ꓒꓯꓹ ꓠꓻ ꓓꓴ ꓬꓲ ꓫꓵꓹ ꓙꓵꓽ ꓔꓳꓹ ꓜꓳꓽ ꓡꓰ ꓝꓲˍ ꓥ꓿ ꓖꓳ ꓡꓱ ꓠꓬꓲ ꓕꓲ ꓘꓳꓹ ꓡꓰ ꓕꓳ ꓕꓳ ꓶ ꓞꓲ ꓛꓳꓽ ꓕꓱ ꓫꓵꓽ ꓝꓲ ꓗꓪ ꓐꓯˍ ꓕꓯ ꓒꓳ-ꓡꓳ ꓡꓰ ꓕꓱ ꓡꓱ ꓐꓯꓳ꓿ ꓘꓳꓹ ꓡꓰ ꓕꓳ ꓢꓴ ꓔꓯ ꓐꓯ ꓖꓶˍ ꓟ ꓠꓬ ꓥꓪ ꓠꓬ ꓠꓴ ꓪꓽ ꓔꓯ ꓕꓳ ꓶ ꓡꓯꓼ ꓫꓴ ꓗꓪ ꓐꓬ ꓡꓰ ꓟꓸ ꓠꓲꓹ ꓟꓽ ꓫꓵ꓿ ꓥ ꓖꓳ ꓓꓱꓽ ꓟ ꓬꓲ ꓑꓲꓹ ꓡ ꓢꓲ ꓠꓲ ꓠꓴ ꓪꓽ ꓔꓯ ꓜꓲ ꓜꓲ ꓟꓳ ꓟꓳ ꓟꓸ ꓠꓲꓹ ꓫꓵˍ ꓥ꓿ ꓥ ꓓꓵꓽ ꓙꓽ ꓔ ꓟ ꓠꓲ ꓳꓹ ꓡꓰ ꓥ ꓐꓰ ꓐꓯ ꓩꓴ ꓡ ꓪ꓿ ꓖꓳ ꓡꓱ ꓠꓬꓲ ꓬꓲꓼ ꓤ ꓠꓬꓲ ꓤ ꓐꓴ ꓘꓳ-ꓪꓲ ꓠꓻ ꓫꓵꓽ ꓕꓱ ꓟ ꓠꓲ ꓕꓱ ꓡꓱ ꓒꓬꓱꓼ ꓡ ꓝꓲ ꓡꓱꓸ ꓟꓽ ꓠ꓾ ꓡꓱꓸ ꓟꓽ ꓠ ꓬꓲ ꓝꓲ ꓗꓷꓹ ꓬꓲ ꓝꓲ꓿ ꓠꓴ ꓗꓪ ꓠꓬꓹ ꓟ ꓪꓴꓸ ꓗꓪ ꓠꓬꓹ꓾ ꓮ ꓗꓪ ꓠꓬꓹ ꓟ ꓖꓳ ꓗꓪ ꓠꓬꓹ ꓠꓬꓹ꓾ ꓤ ꓠꓱ ꓠꓬꓲ ꓢꓴ꓾ ꓤ ꓠꓱ ꓟꓯꓻ ꓢꓴ꓾ ꓥꓪ ꓠꓴꓽ ꓠꓬ ꓕꓲ ꓜꓶꓻ ꓤ ꓠꓱ ꓟꓯꓻ ꓪ ꓫꓵꓽ ꓥ꓾ ꓤ ꓠꓱ ꓔ ꓕꓽ ꓡꓰ ꓠꓬꓲꓽ ꓢ ꓣꓳ ꓟꓯꓻ ꓪꓴꓽ ꓡ ꓪ꓿ ꓟꓯꓻ ꓕꓽ ꓠꓽ ꓠꓲ ꓛꓲ ꓬꓲ ꓧꓲꓸ ꓠꓲ ꓕꓲ ꓠꓽ ꓵ ꓠꓬ ꓔꓯ ꓫꓵꓸ ꓩ ꓒꓶꓻ ꓩ ꓐꓯ ꓥꓳ ꓡ ꓪ꓿ ꓮ ꓐ ꓟꓽ ꓪꓴꓸ ꓡꓰ ꓟꓯꓻ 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 ꓛꓲ ꓧꓲꓸ ꓟ ꓧꓲꓸ ꓡ ꓓꓽ ꓡ꓿ ꓮ ꓠꓯ ꓪꓴꓸ ꓑꓹ ꓠꓽ ꓠꓽ ꓩꓴ ꓟ ꓠꓲ ꓕꓱ ꓡꓱ ꓘꓳꓼ ꓡ ꓡꓰ ꓠꓲ ꓡꓵꓺ ꓟꓽ ꓠ ꓛꓲ ꓧꓲꓸ ꓧꓲꓸ ꓐꓯˍ ꓟ ꓠꓽ ꓠꓽ ꓟꓽ ꓡꓵ ꓗꓷ ꓟꓽ ꓑꓶꓸ ꓓꓴ ꓢꓲꓽ ꓟ ꓖꓳ ꓗꓳꓸ ꓙꓰ ꓟꓽ ꓠ ꓬꓲ ꓕꓽ ꓠꓯ ꓦ ꓑ ꓡꓵ ꓡ ꓕꓽ ꓠꓲ ꓙꓲꓽ ꓙꓴꓽ ꓤ ꓙꓲꓽ ꓙꓴꓽ ꓙꓲꓽ ꓙꓲꓽ ꓤ ꓙꓲꓽ ꓙꓲꓽ ꓔ ꓡꓳ ꓠꓲ ꓕꓱ ꓡꓱ ꓜꓱꓽˍ ꓡꓰ ꓟꓽ ꓜꓱꓽˍ ꓪ ꓡꓰ ꓖꓳ ꓡꓱ ꓖꓽˍ ꓡꓰ ꓖꓽ ꓟꓽ ꓠ ꓔꓵꓽ ꓡꓵ ꓤ ꓔꓵꓽ ꓡꓵ ꓛꓲ ꓚ ꓟ ꓞꓳꓹ ꓣꓳ ꓠꓲ ꓖꓽ ꓟꓽ ꓠ ꓛꓲ ꓶ ꓠꓲ ꓫꓵꓻ ꓧꓲꓸ ꓔ ꓠꓴ ꓪꓽ ꓖꓶ ꓧꓲꓸ ꓝꓳꓸ ꓐꓷˍ ꓥꓳ ꓪꓴꓸ ꓡꓰ ꓔ ꓥꓳ꓿ ꓟꓽ ꓡꓵ ꓠꓬꓹ ꓕꓽ ꓠꓽ ꓦ ꓗꓪ ꓛꓲ ꓧꓲꓸ ꓧꓲꓸ ꓡꓰ ꓖꓳ ꓡꓵꓸ ꓟꓽ ꓠ ꓪꓴꓸ ꓔ ꓗꓹ ꓐꓽ ꓡꓵꓸ ꓠꓬꓲ ꓖꓪ ꓐꓯ ꓕꓽ ꓙꓰ ꓙꓳ꓾ ꓠꓬꓲ ꓐꓯ ꓙꓰ ꓟꓽ ꓓ ꓙꓳ꓾ ꓥ ꓠꓴꓽ ꓘꓹ ꓐꓯ ꓕꓽ ꓡꓯ ꓙꓳ꓾ ꓖꓪ ꓐꓯ ꓕꓽ ꓡꓯ ꓙꓳ꓿ ꓮ ꓗꓪ ꓡꓵꓸ ꓟꓽ ꓠ ꓡꓰ ꓪ꓿ ꓦ ꓗꓪ ꓛꓲ ꓙꓴꓽ ꓡꓯꓼ ꓙꓴꓽ ꓮꓽ ꓙꓵ ꓢꓯꓼ ꓐꓽ ꓡꓰ ꓝꓸ꓾ ꓛꓲ ꓧꓲꓸ ꓧꓲꓸ ꓡꓰ ꓝꓸ꓿ ꓖꓳ ꓕꓽ ꓠꓽ ꓠꓲ ꓛꓴꓽ ꓙꓳ ꓢꓴ ꓡ ꓕꓽ ꓡꓰ ꓔ꓿ ꓠꓴ ꓛꓲ ꓧꓲꓸ ꓧꓲꓸ ꓔ ꓤ ꓤ ꓠꓱ ꓕꓲ ꓣꓳ ꓢꓲ ꓕꓱ ꓕꓲ ꓟ ꓠꓲ ꓪꓴꓸ ꓓꓵ ꓑꓱꓸ ꓑꓱꓸ ꓔꓲꓸ ꓡ ꓖꓶ ꓠꓲ ꓔꓲꓸ ꓗꓹ ꓠꓬꓲ ꓝꓲ ꓟ ꓓꓰꓽ ꓥꓳ ꓟ ꓡꓵꓺ ꓟꓽ ꓠ ꓥꓳ ꓢꓯꓸ ꓡꓵꓺ ꓐꓯ ꓟꓴ ꓗꓪ ꓓꓳꓽ ꓡ ꓪꓴꓸ ꓫꓴꓽ ꓙꓽ ꓠꓲ ꓬꓲ ꓛꓲ ꓙꓴꓽ ꓙꓲ ꓬꓲ ꓢꓲꓽ ꓟ ꓗꓳꓸ ꓐꓳ ꓔ ꓑꓳꓸ ꓟꓽ ꓖꓬ ꓟ ꓑꓶꓸ ꓓꓴ ꓙꓻ ꓡꓯꓽ ꓘꓳ ꓟꓽ ꓠ ꓕꓽ ꓢꓯꓼ ꓩꓴ ꓟꓽ ꓠ ꓪꓴꓸ ꓡꓲ ꓦ ꓗꓪ ꓟ ꓥ ꓟꓲ ꓛꓲ ꓧꓲꓸ ꓧꓲꓸ ꓡꓰ ꓝꓸ ꓦꓰꓽ ꓟ ꓧꓳꓹ ꓡꓰ ꓝꓸ ꓠꓻ ꓓꓴ ꓒꓬꓽ ꓓꓴ ꓙꓳ ꓡ ꓝꓸ ꓟ ꓘꓳ-ꓪꓲ 19 ꓠꓻ ꓫꓵꓽ ꓟ ꓠꓲ ꓕꓱ ꓡꓱ ꓔ ꓐꓷ ꓐꓰ ꓢꓯꓼ ꓖꓶ ꓡꓯꓽ ꓘꓳ ꓠꓲꓹ ꓫꓵˍ꓿ ꓮꓸ ꓫꓵ ꓪꓴꓸ ꓠꓬꓲ ꓥ ꓡ ꓕꓱ ꓟ ꓪꓴꓸ ꓠꓬꓲ ꓦ ꓗꓪ ꓟꓲꓽ ꓟ ꓡꓵꓺ ꓟꓽ ꓠ ꓕꓯ ꓦ ꓗꓪ ꓢꓯꓼ ꓐꓽ ꓡꓰ ꓓꓴ ꓮ ꓗꓪ ꓔꓬ ꓟ ꓖꓳ ꓗꓪ ꓓꓶ ꓐꓰ ꓕꓱ ꓡꓱ ꓐꓰ ꓶꓼ ꓐꓯ ꓠꓲ ꓕꓱ ꓡꓱ ꓔꓬ ꓠꓬꓲ ꓕꓽ ꓠꓱꓸ ꓡꓯꓼ ꓐꓰ ꓗꓪ ꓬꓲꓻ ꓙꓰ ꓟ ꓠꓲ ꓱꓽ ꓗꓷ ꓦ ꓕꓽ ꓕꓲ ꓦ ꓐ ꓕꓲ ꓟ ꓛꓲ ꓱꓽ ꓗꓷ ꓦ ꓤ ꓠꓴ ꓓꓳ ꓠꓬꓲ ꓮꓸ ꓫꓵ ꓡꓰ ꓙꓲ ꓖꓴ ꓟꓽ ꓙꓳ꓿ ꓓꓯ ꓟꓯꓼ ꓟꓯꓼ ꓟꓶ ꓟꓯꓼ ꓟꓯꓼ ꓐꓶꓽ ꓓꓰ ꓡꓰ ꓠꓬꓽ ꓡ ꓗꓴ ꓕꓱ ꓡꓱ ꓔ ꓟ ꓡꓰ ꓐꓰ ꓦ ꓗꓪ ꓪꓰ ꓡꓲꓽ ꓡꓰ ꓝꓸ ꓦ ꓗꓪ ꓢꓯꓼ ꓐꓽ ꓡꓰ ꓝꓸ ꓐꓷ ꓐꓰ ꓕꓱ ꓟ ꓡꓲ ꓫꓵꓽ ꓕꓲ ꓫꓵꓽ ꓟ ꓥ꓿ ꓥꓪ ꓫꓵꓽ ꓕꓲ ꓫꓵꓽ ꓟꓴꓽ ꓗꓪ ꓒꓵꓽ ꓶ ꓧꓪ ꓠꓹ ꓟ ꓬꓲ ꓚꓱꓹ ꓮꓽ ꓙꓵ ꓢꓯꓼ ꓐꓽ ꓡꓰ ꓝꓲꓳ꓿ ꓟꓴꓽ ꓗꓪ ꓒꓵꓽ ꓶ ꓐꓯˍ ꓟ ꓕꓱ ꓟ ꓠꓬ ꓦ ꓡꓱ ꓢꓴ ꓐꓴ ꓜꓲꓼ ꓡꓯꓽ ꓘꓳˍ ꓕꓯ 2 ꓘꓳ ꓡꓱ ꓕꓳ ꓕꓳ ꓶ 9 ꓕꓱ 6 ꓝꓲꓸ 7 ꓝꓲꓸ ꓗꓪ ꓪꓴ-ꓢ ꓡꓰ ꓠꓴ ꓔꓯ ꓮ ꓡꓲ ꓶ ꓛꓳ ꓡ ꓝꓸ ꓠꓬ ꓖꓳ ꓡꓱ ꓝꓰꓺ ꓔ ꓟꓽ ꓓ ꓟꓽ ꓢ ꓗꓪ ꓐꓰ ꓟꓽ ꓥ ꓖꓶ ꓟꓽ ꓬꓯꓼ ꓬꓯꓼ ꓟꓽ ꓥ꓿ ꓪꓴ-ꓢ ꓠꓽ ꓡꓯꓼ ꓡꓳ ꓡꓳ ꓔꓲ ꓶ ꓡ ꓢꓴ ꓔꓯ ꓠꓲꓹ ꓒꓴˍ ꓡꓳ ꓐꓯ꓿ ꓦ ꓡꓱ ꓢꓴ ꓐꓴ ꓜꓲ ꓡꓯꓽ ꓘꓳˍ ꓕꓯ ꓔꓲ ꓓꓴ ꓒꓴ ꓶꓼ ꓓꓳ ꓫꓱꓹ ꓓꓳ ꓟꓲꓽ ꓗꓪ ꓥ ꓡ ꓮꓸ ꓫꓵ ꓗꓪ ꓥ ꓡ ꓮꓳ ꓡꓰ ꓔꓲ ꓔꓲ ꓪ ꓥꓳ꓿ ꓪꓴꓸ ꓕꓯ ꓠꓸ ꓪꓴꓸ ꓫꓬ ꓠꓯ ꓟꓴꓽ ꓗꓪ ꓒꓵꓽ ꓶ ꓠꓸ ꓪ꓿ ꓮ ꓟꓶ ꓘꓳ-ꓪꓲ 19 ꓠꓻ ꓫꓵꓽ ꓕꓱ ꓟ ꓠꓻ ꓡ ꓕꓽ ꓕꓲ ꓒꓯꓼ ꓤ ꓠꓸ ꓤ ꓐꓯ ꓖꓶ ꓠꓴ ꓗꓪ ꓠꓸ ꓤ ꓐꓯ ꓦ ꓑ ꓖꓪ ꓜꓱꓽ ꓔ ꓪ ꓖꓪ ꓜꓱꓽ ꓧꓶ ꓪ ꓮꓳ ꓟ ꓥ ꓟꓲ ꓟꓴꓽ ꓗꓪ ꓒꓵꓽ ꓶ ꓑ ꓠꓹ ꓟ ꓟꓲ ꓠꓯ ꓗꓪ ꓠꓬ ꓧꓪꓽ ꓟꓵ ꓐꓵꓽ ꓡꓳꓸ ꓡꓰ ꓙꓵꓽ ꓤ ꓡ ꓟ ꓞꓳ ꓘꓴꓽ ꓘꓴꓽ ꓡ ꓟ ꓙꓳˍ ꓥ ꓙꓳ꓿ ꓣꓳ ꓙꓰ ꓖꓴ ꓕꓲ ꓞꓲꓼ ꓕꓲ ꓑ ꓪꓴ-ꓢ ꓗꓴꓷꓼ ꓠꓯꓸꓼ ꓗꓪ ꓙꓰ ꓖꓴ ꓕꓱ ꓟ ꓠꓯꓸꓼ ꓗꓪ ꓠꓬ ꓬꓰ-ꓢꓴ ꓡꓰ ꓐꓯ ꓠꓬ ꓟꓲ ꓠꓯ ꓗꓪ ꓐꓬ ꓡꓰ ꓥ꓾ ꓠꓬꓲ ꓗꓪ ꓐꓬ ꓡꓰ ꓟꓽ ꓓ ꓥꓪ ꓒꓵꓽ ꓶ ꓫ ꓔ ꓐꓯ ꓕꓽ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓥꓳ꓾ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓥꓳ꓿ ꓐꓵꓽ ꓟꓵ ꓠꓻ ꓫꓵꓽ ꓕꓱ ꓟ ꓠꓻ ꓡ ꓕꓽ ꓪꓽ ꓘꓴ ꓦꓬꓼ ꓡꓰ ꓖꓰ ꓟꓽ ꓙꓵ꓿ ꓠꓴ ꓮꓽ ꓡꓳ ꓒꓴ ꓕꓲ ꓒꓯꓼ ꓗꓶ ꓠꓽ ꓟ ꓡꓰ ꓟꓽ ꓢ꓿ ꓮ ꓗꓪ ꓟꓽ ꓗꓷ ꓩꓴ ꓬꓲ ꓖꓳ ꓡꓱ ꓗꓹ ꓟ ꓟꓲ ꓮ ꓟꓬꓹ ꓙꓳ ꓡꓰ꓿ ꓦ ꓗꓪ ꓒꓵꓽ ꓶ ꓫꓸ ꓟ ꓗꓪ ꓢꓯꓼ ꓐꓽ ꓡꓰ ꓝꓲ꓾ ꓟꓲꓽ ꓟ ꓬꓲꓻ ꓟꓽ ꓠ ꓡꓰ ꓝꓲ꓿ ꓮꓸ ꓫꓵ ꓪꓴꓸ ꓠꓬꓲ ꓟꓽ ꓗꓷ ꓥ ꓐꓯ ꓕꓯ ꓠꓬ ꓘꓳ-ꓪꓲ ꓠꓻ ꓫꓵꓽ ꓟ ꓠꓲ ꓗ ꓡꓬ ꓠꓯꓸ ꓐꓯ ꓓꓴ ꓟ ꓗꓪ ꓓꓰꓽ ꓒꓲꓸ ꓫꓵꓽ ꓓꓴ ꓒꓬꓱꓼ ꓡꓳ꓿ ꓖꓳ ꓡꓱ ꓥ ꓟ ꓑꓶꓸ ꓓꓴ ꓕꓱ ꓟ ꓠꓬ ꓘꓳ-ꓪꓲ ꓠꓻ ꓓꓴ ꓗꓪ ꓐꓰ ꓒꓬꓱꓼ ꓡ ꓔꓬ ꓟ ꓫꓵꓽ ꓪꓴꓻ ꓥ꓿ ꓮ ꓟꓶ ꓕꓲ ꓟ ꓛꓳꓼ ꓟ ꓕꓲ ꓟ ꓗꓪ ꓡꓳꓸ ꓠꓬ ꓕꓯ ꓚꓳꓹ ꓢꓯꓼ ꓡꓰ ꓟꓶ ꓡꓰ ꓝꓲ꓾ ꓚꓳꓹ ꓢꓯꓼ ꓗꓪ ꓚꓳꓹ ꓟꓶ ꓡꓰ ꓝꓲ ꓥ꓿ 1 ꓒꓲ-ꓕꓱ ꓕꓳ ꓶ 5 ꓕꓱ 8 ꓝꓲ ꓠꓯꓸꓼ ꓗꓪ ꓒꓲ-ꓕꓱ ꓡꓰ ꓐꓯˍ ꓟ ꓠꓬ ꓢ-ꓓꓯ ꓠꓬ ꓟꓶ ꓔꓬ ꓟ ꓡꓽ ꓢꓯꓹ ꓡꓰ ꓐꓰ ꓐꓯ ꓤ꓿ ꓮꓳ ꓟ ꓔꓯ ꓟꓸ ꓟꓲ ꓜꓶꓸ ꓜꓶꓸ ꓡꓰ ꓒꓶꓻ ꓕꓽ ꓡꓽ ꓢꓯꓹ ꓠꓬ ꓬꓲ ꓡꓯꓼ ꓢꓱꓽ ꓟ ꓗꓪ ꓚꓳꓹ ꓟꓲ ꓠꓯ ꓘꓴ ꓟ ꓕꓱ ꓡꓱ ꓱꓽ ꓡꓱꓽ ꓡꓱ ꓚꓴꓸ ꓔ ꓙꓳ꓿ ꓕꓱ ꓡꓱ ꓡꓽ ꓢꓯꓹ ꓬꓲ ꓢꓪꓸ ꓒ ꓠꓬ ꓱꓽ ꓡꓱꓽ ꓡꓱ ꓚꓴꓸ ꓬꓲ ꓟꓶꓽ ꓠꓶꓽ ꓟ ꓖꓪ ꓢꓶꓽ ꓖꓶ ꓔ ꓢꓲ ꓠꓲ ꓔꓶꓽ ꓐꓯ ꓔ ꓟꓵꓽ ꓟ ꓖꓶ ꓓꓵ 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 ꓮꓽ ꓐꓯ ꓠꓲ ꓡꓽ ꓢꓯꓹ ꓟ ꓪꓴꓸ ꓡꓰ ꓟꓶ ꓠꓬꓲ ꓪ ꓫꓵ꓿ ꓪꓴꓸ ꓡꓰ ꓟꓶ ꓕꓽ ꓠꓯ ꓠꓲ ꓮ ꓔꓲ ꓛꓬ ꓟꓶ ꓣꓳ ꓥ ꓢꓲ ꓡꓯꓽ ꓘꓳ ꓥ ꓢꓲ ꓡꓯꓼ ꓶꓸ ꓥ ꓢꓲ ꓐꓯ ꓮ ꓡꓲ ꓖꓳ ꓧꓪꓽ ꓫꓵꓽ ꓧꓪꓽ ꓙꓵꓽ ꓠꓬ ꓮ ꓗꓪ ꓦꓰꓼ ꓔꓬ ꓟ ꓮ ꓗꓪ ꓔꓬ ꓟ ꓖꓳ ꓗꓪ ꓮ ꓔꓲ ꓛꓱ ꓔꓶꓽ ꓓꓴ ꓥ ꓡꓰ ꓚꓬꓹ ꓟꓽ ꓠ ꓟꓵꓽ ꓟ ꓓꓵ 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 ꓔ ꓪꓽ ꓡꓰ ꓐꓰ ꓠꓲ ꓗꓪ ꓢꓴ ꓞꓲꓼ ꓡꓽ ꓢꓯꓹ ꓟ ꓠꓲ ꓟꓶ ꓔꓬ ꓟ ꓡꓽ ꓢꓯꓹ ꓡꓰ ꓐꓰ ꓐꓯ ꓕꓽ ꓱꓼ ꓡꓱꓼ ꓡꓱ ꓚꓳ ꓢꓲ ꓟꓶꓽ ꓠꓶꓽ ꓖꓪ ꓜꓲꓽ ꓦ ꓢꓲ ꓠꓲ ꓪꓴꓽ ꓐꓰ ꓕꓲ ꓩꓴ ꓡ ꓕꓽ ꓔꓶꓹ ꓟꓽ ꓗꓴꓸ ꓡꓰ ꓖꓳ ꓢꓯꓸ ꓫꓵꓽ ꓢꓯꓸ ꓙꓵꓽ ꓐꓴ ꓠꓬ ꓮꓸ ꓡꓲ ꓖꓳ ꓔꓶꓹ ꓟꓽ ꓗꓴꓸ ꓡꓰ ꓕꓽ ꓢ ꓢ ꓪꓴꓸ ꓗꓪ ꓣꓳ ꓤ ꓓꓰꓽ ꓖꓼ ꓪꓴꓸ ꓡꓰ ꓬꓰ ꓚꓰꓼ ꓥ ꓙꓳ ꓡꓽ ꓢꓯꓹ ꓠꓲꓽ ꓟ ꓠꓲ ꓬꓲ ꓢꓷꓸ ꓠꓲꓽ ꓟ ꓠꓲ ꓕꓱ ꓡꓱ ꓙꓳˍ ꓥ ꓐꓯˍ꓿ ꓖꓳ ꓟ ꓡꓰ ꓐꓰ ꓒꓲ-ꓕꓱ ꓠꓲ ꓐꓯˍ ꓟ ꓥ ꓟꓲ ꓟꓶ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓱꓽ ꓡꓰ ꓠꓹ ꓟ ꓧꓪ ꓚꓳ ꓔꓬ ꓥ꓿ ꓚꓳꓹ ꓢꓯꓼ ꓟ ꓠꓲ ꓟꓶ ꓡꓰ ꓝꓲ꓿ ꓚꓳꓹ ꓢꓯꓼ ꓐꓯˍ ꓟ ꓠꓬ ꓬꓲ ꓟꓶ ꓢꓯꓼ ꓟ ꓠꓯ ꓠꓯꓸ ꓖꓶ ꓙꓬꓽ ꓔꓴ ꓕꓲ ꓦꓲ ꓙꓳˍ ꓥꓳ ꓐꓯ ꓠꓬ ꓙꓬꓽ ꓔꓴ ꓬꓲ ꓘꓶꓽ ꓗꓪ ꓬꓲ ꓙꓽ ꓮ ꓢꓴ ꓟ ꓠꓲ ꓶꓽ ꓐꓯ ꓐꓶꓽ ꓐꓶ ꓕꓲ ꓚꓳ ꓙꓳ ꓤ ꓪꓴꓸ ꓟ ꓑ ꓕꓲ ꓡ ꓙꓰ ꓟꓽ ꓑꓶꓸ ꓪ ꓔꓶ ꓡ ꓪ ꓫꓬ ꓠꓲ ꓪꓴꓸ ꓟ ꓡꓰ ꓐꓰ ꓢ-ꓓꓯ ꓚꓳ ꓢꓯꓼ ꓟ ꓠꓬ ꓘꓳ-ꓪꓲ ꓞꓳ ꓧꓶ ꓠꓻ ꓫꓵ ꓐꓵ ꓟꓵ ꓠꓻ ꓫꓵ ꓟ ꓚꓳ ꓩꓴ ꓡ ꓪ꓿ ꓮ ꓠꓬꓲ ꓟꓽ ꓣꓳ ꓚꓲꓸ ꓥ ꓟꓲ ꓮꓽ ꓘꓶꓸ ꓣꓳ ꓚꓲꓸ ꓟ ꓡꓰ ꓐꓰ ꓓꓵꓽ ꓙꓽ ꓗꓹ ꓡ ꓪ꓿ ꓣꓳ ꓚꓲꓸ ꓟꓽ ꓠꓻ ꓥ ꓟꓲ ꓠꓻ ꓛꓲ ꓶꓻ ꓠꓲ ꓠꓻ ꓗꓹ ꓡ ꓪ꓿ ꓪꓴꓸ ꓗꓪ ꓚꓳ ꓠꓲ ꓮ ꓔꓯ ꓡꓵ ꓙꓳ ꓟꓽ ꓢꓲ ꓟ ꓡꓰ ꓡꓵ ꓟꓽ ꓑꓶꓸ ꓢꓲ ꓕꓱ ꓡꓰ ꓕꓲ ꓕꓱ ꓡꓰ ꓐꓯ ꓕꓱ ꓡꓰ ꓗꓷ ꓖꓴ ꓕꓱ ꓡꓰ ꓟꓲꓽ ꓟ ꓬꓲ ꓟꓽ ꓠ ꓮꓽ ꓙꓵ ꓡꓱꓸ ꓠꓬ ꓚꓳꓹ ꓢꓯꓼ ꓗꓪ ꓙꓳ ꓙꓳ ꓖꓴ ꓤ ꓠꓱ ꓤ ꓕꓽ ꓪꓴꓸ ꓕꓱ ꓗꓪ ꓠꓲꓽ ꓐꓲ ꓐꓲ ꓟ ꓡꓺꓳ ꓐꓯ ꓔ ꓤ ꓠꓱ ꓠꓹ ꓗꓪ ꓠꓬꓲ ꓟ ꓖꓴ ꓗꓪ ꓕꓱ ꓡꓰ ꓗꓷ ꓖꓴ ꓟ ꓡꓰ ꓐꓰ ꓐꓵ ꓟꓵ ꓠꓻ ꓫꓵꓽ ꓕꓱ ꓟ ꓡꓰ ꓦ ꓡꓱ ꓢꓴ ꓪꓴ-ꓢ ꓤ ꓠꓱ ꓐꓴ ꓔꓯ ꓚꓳꓹ ꓚꓳꓹ ꓢꓲ ꓠꓲ ꓟꓲꓽ ꓟ ꓬꓲ ꓟꓽ ꓠ ꓝꓲ ꓟꓶ ꓡꓰ ꓝꓲ ꓪꓴꓻ ꓐꓹ ꓐ ꓡꓰ ꓐꓯ ꓠꓬ ꓬꓰ-ꓢꓴ ꓡꓰ ꓐꓯ ꓠꓬ ꓬꓳ-ꓦ ꓗꓴꓸ ꓕꓱ ꓡꓲ ꓞꓲ ꓗꓪ ꓟꓽ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓲꓽ ꓣꓳ ꓬꓰ ꓠ ꓗꓹ ꓡꓳ ꓐꓯ꓿ ꓠꓴ ꓠꓽ ꓮꓸ ꓠꓬꓹ ꓤ ꓠꓯ ꓕꓱ ꓡꓱ ꓟꓽ ꓪꓴꓸ ꓕꓲ ꓗꓷ ꓠꓬꓹ ꓥꓳ꓿ ꓠꓴ ꓛꓲ ꓪꓰ ꓠꓴ ꓜꓶꓻ ꓟ ꓠꓴ ꓦꓬꓼ ꓠꓬꓲ ꓟ ꓠꓽ ꓠꓴ ꓔꓯ ꓠꓽ ꓪꓴꓸ ꓗꓪ ꓟꓽ ꓮꓸ ꓠꓬꓹ ꓡ ꓟ ꓕꓱ ꓡꓱ ꓠꓽ ꓟꓽ ꓡꓱꓼ ꓠꓬꓹ ꓡ ꓟ ꓬꓲ ꓔꓯ ꓕꓲ ꓠꓬꓲ ꓗꓸ ꓠꓯꓸ ꓕꓲ ꓠꓬꓲ ꓠ ꓡꓲ ꓟ ꓕꓱ ꓡꓱ ꓚꓳꓹ ꓟ ꓡꓰ ꓐꓰ ꓠꓴ ꓜꓶꓻ ꓠꓴ ꓘꓳꓼ ꓠꓴ ꓦꓬꓼ ꓠꓬꓲ ꓠꓴ ꓫꓵꓻ ꓦꓬꓼ ꓠꓬꓲ ꓕꓲ ꓠꓬꓲ ꓗꓸ ꓠꓯꓸ ꓕꓲ ꓠꓬꓲ ꓠꓴ ꓔꓯ ꓖꓼ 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 ꓡ ꓔꓬꓳ꓿ ꓪꓴꓸ ꓕꓽ ꓟꓲꓽ ꓡ ꓟ ꓔꓯ ꓢ-ꓓꓯ ꓚꓳꓹ ꓚꓳꓹ ꓠꓲ ꓘꓳ-ꓪꓲ 19 ꓐꓵ ꓟꓵ ꓠꓻ ꓫꓵꓽ ꓟ ꓠꓲ ꓚꓳꓹ ꓢꓯꓼ ꓟ ꓠꓲ ꓟꓶꓽ ꓖꓴ ꓢꓲ ꓠꓲ ꓪꓴ-ꓢ ꓟꓲꓽ ꓟ ꓬꓲꓻ ꓟꓽ ꓪ꓿ ꓢꓯꓼ ꓕꓵꓼ ꓠꓹ ꓔ ꓟ ꓗꓪ ꓢꓯꓼ ꓕꓵꓼ ꓟꓽ ꓪ꓿ ꓬꓲ ꓖꓳ ꓛꓲ ꓠꓴ ꓖꓯ ꓪꓴꓸ ꓠꓬꓲ ꓔꓬ ꓕꓽ ꓙꓳ ꓟꓵꓽ ꓖꓯ ꓠꓴ ꓟꓽ ꓙꓳ ꓚꓰꓼ ꓐꓯ ꓖꓶ ꓪꓴꓸ ꓗꓪ ꓪꓴꓸ ꓫꓵꓽ ꓟ ꓖꓶ ꓠꓴ ꓬꓰ ꓠ ꓔ꓾ ꓠꓴ ꓟꓲꓸ ꓕꓯ ꓪꓴꓸ ꓟ ꓖꓶ ꓬꓰ ꓠ ꓔ ꓪꓳ ꓫꓵꓽ ꓖꓯ ꓠꓴ ꓖꓳ ꓟ ꓠꓲ ꓬꓲ ꓢꓯꓼ ꓚꓳꓹ ꓟꓶ ꓡꓰ ꓢꓲ ꓠꓲ ꓖꓯ ꓐꓯ ꓠꓴ ꓟ ꓪꓴꓸ ꓕꓽ ꓢꓲ ꓠꓲ ꓙ ꓖꓳ ꓓꓴ ꓠꓬ ꓪꓴꓸ ꓕꓽ ꓓꓳ ꓡ ꓥꓳ꓿ ꓖꓳ ꓡꓱ ꓥ ꓟ ꓑꓶꓸ ꓓꓴ ꓐꓵ ꓟꓵ ꓠꓻ ꓫꓵꓽ ꓕꓱ ꓟ ꓠꓽ ꓓꓻ ꓡ ꓓꓻ ꓫꓵꓽ ꓠꓻ ꓫꓵꓽ ꓠꓽ ꓟꓽ ꓥ ꓐꓰ ꓬꓲ ꓪꓽ ꓢꓷꓸ ꓠꓲꓹ ꓙꓳ ꓢꓴ ꓠꓲ ꓖꓳ ꓡꓱ ꓐꓯ ꓡꓳ꓿ 120 ꓘꓳꓼ ꓛꓲ ꓕꓽ ꓡꓰ ꓟꓽ ꓓ ꓡ ꓙꓳ ꓐꓵ ꓟꓵ ꓠꓻ ꓫꓵꓽ ꓕꓱ ꓟ꓿ ꓕꓱ ꓟ ꓠꓲ ꓚꓳꓹ ꓚꓳꓹ ꓣꓳ ꓚꓳꓹ ꓟꓶ ꓠꓬꓽ ꓥꓳ ꓐꓯ ꓠꓬ ꓠꓴ ꓔꓬ ꓗꓪ ꓠꓴ ꓟꓶ ꓥ ꓔꓬ ꓗꓪ ꓥ ꓟꓶ ꓠꓬꓽ ꓥꓳ ꓐꓯ ꓠꓬ ꓦ ꓗꓪ ꓟ ꓞꓳ ꓫꓸ ꓢꓲ ꓒꓽ ꓠꓲ ꓟꓲ ꓓꓳꓽ ꓙꓴ ꓖꓶ ꓓꓴ ꓟꓽ ꓒꓬꓱꓼ ꓡ꓿ ꓮꓸ ꓫꓵ ꓖꓶ ꓞꓳ ꓛꓲ ꓞꓳ ꓖꓳ ꓟꓽ ꓡ ꓔꓲ ꓟꓽ ꓜꓽ ꓘꓹ ꓫꓵꓽ ꓔꓯ ꓐꓷ ꓐꓯ ꓓꓴ ꓟ ꓕꓱ ꓡꓱ ꓐꓯ ꓡꓳ ꓫꓵꓽ ꓬꓲ ꓙꓵꓹ ꓛꓲ ꓡ ꓠꓹ ꓔ ꓐꓷ꓿ ꓖꓳ ꓡꓱ ꓥ ꓟ ꓑꓶꓸ ꓓꓴ ꓠꓬꓲꓸ ꓟꓲꓽ ꓣꓳ ꓘꓴ ꓜꓲ ꓞꓳ ꓐꓴ ꓮ ꓡꓲ ꓬꓰ ꓠꓯꓹ ꓡ꓿ ꓐꓱ ꓟꓵ ꓠꓻ ꓫꓵꓽ ꓟ ꓚꓳꓽ ꓔ ꓟ ꓔꓯ ꓮ ꓡꓲ ꓚꓳꓽ ꓔ ꓠꓬ ꓖꓳ ꓡꓱ ꓗꓷ ꓠꓬꓹ ꓡꓯ ꓐꓯ꓿ ꓮꓳ ꓟ ꓖꓶ ꓣꓳ ꓓꓵꓽ ꓙ ꓠꓬꓲ ꓟꓽ ꓥ꓿ ꓕꓱ ꓟ ꓕꓲ ꓗꓷ ꓠꓬꓹ ꓟꓽ ꓕꓳ ꓑꓵꓺ ꓡꓯ ꓐꓯ꓿ ꓝꓲ ꓓꓴ ꓒꓳ-ꓡꓳ ꓡꓰ ꓠꓲꓹ ꓟꓲ ꓕꓯ ꓑꓵꓺ ꓐꓱ ꓬꓰ ꓠꓯ ꓣꓳ ꓥ ꓟꓲ ꓬꓲ ꓘꓴꓻ ꓫꓸ ꓤ ꓧꓪ ꓢꓲ ꓠꓲ ꓠꓴ ꓠꓬꓲ ꓚꓳꓹ ꓡꓰ ꓚꓳꓹ ꓕꓲ ꓫꓸ ꓙꓳ ꓓꓳ ꓕꓲ ꓫꓸ ꓙꓳ ꓓꓳ ꓢꓲ ꓠꓲ ꓮ ꓡꓲ ꓪꓴ-ꓢ ꓠꓲꓹ ꓒꓴ ꓟ ꓟꓲꓽ ꓗꓪ ꓢꓯꓸ ꓕꓵꓼ ꓠ ꓔꓳ ꓫꓵꓽ ꓬꓲ ꓟꓸ ꓟꓲꓽ ꓥ꓿ ꓮ ꓡꓲꓳ ꓐꓯ ꓠꓬ ꓚꓽ ꓚꓽ ꓐꓯ ꓥꓳ ꓐꓯ ꓠꓬ ꓙꓳ ꓟꓽ ꓛꓲ ꓐꓱ ꓫꓵꓽ ꓠꓽ ꓟꓽ ꓥ꓿ ꓪꓴꓸ ꓡꓰ ꓕꓲ ꓔꓱꓹ ꓕꓲ ꓔꓱꓹ ꓔꓯ ꓥ ꓠꓬꓲ ꓕꓳ ꓡꓰ ꓥ ꓜꓯꓼ ꓣꓳ ꓫꓬꓼ ꓠꓯ ꓮꓸ ꓫꓵ ꓟꓽ ꓥ ꓙꓳ꓿ ꓮꓸ ꓙꓰ ꓟꓽ ꓗꓪ ꓔꓳꓸ ꓟꓬ ꓤ ꓢꓴ ꓟ ꓡꓰ ꓠꓲ ꓛꓽ ꓐꓲ ꓘꓴ ꓕꓴ ꓐꓶꓽ ꓦ ꓒꓴ ꓡꓰ ꓒꓵꓽ ꓠꓬ ꓬꓲ ꓟꓶ ꓡꓰ ꓟꓽ ꓙꓵ ꓓꓶꓽ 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 ꓕꓲ ꓕꓲ ꓮꓸ ꓔꓳꓸ ꓕꓳ ꓑꓳ ꓑꓳ ꓟ ꓢꓴ ꓠꓽ ꓜꓽ ꓘꓹ ꓘꓹ ꓐꓯ ꓠꓲ ꓟꓽ ꓠ ꓧꓪꓽ ꓡꓰ ꓐꓯ ꓠꓲ ꓖꓪ ꓖꓪ ꓘꓶꓽ ꓬꓰ ꓛꓳꓽ ꓠꓯ ꓮ ꓑ ꓪꓴꓸ ꓡꓰ ꓑꓴ ꓡ ꓟꓽ ꓢꓷ꓿ ꓪꓴꓸ ꓡꓰ ꓔ ꓪ ꓣꓳ ꓔꓯ ꓠꓽ ꓗꓪ ꓓꓴ ꓡꓰ ꓗꓪ ꓗꓴꓽ ꓗꓴꓽ ꓠꓬꓹ ꓗꓪ ꓡꓳ ꓪ꓿ ꓪꓴ-ꓢ ꓠꓲ ꓠꓬꓲ ꓠꓹ ꓕꓽ ꓮ ꓡꓲ ꓠꓴ ꓤ ꓠꓴ ꓠꓵ ꓟ ꓔꓯ ꓠꓬꓲ ꓠꓹ ꓕꓽ ꓮ ꓡꓲ ꓠꓹ ꓜꓯꓼ ꓡ ꓠꓴ ꓓꓵꓽ ꓙ ꓠꓬꓲ ꓬꓲ ꓮꓽ ꓐꓽ ꓟꓲ ꓓꓳꓽ ꓒꓬꓽ ꓢꓴ ꓮꓽ ꓐꓽ ꓟꓲ ꓓꓳꓽ ꓮꓽ ꓙꓵ ꓫꓵꓻ ꓖꓴ ꓠꓴ ꓬꓰ ꓟ ꓑꓶꓸ ꓓꓴ ꓪꓴꓸ ꓠꓬꓲ ꓔꓯ ꓙꓳ ꓠꓹ ꓟꓽ ꓔ ꓡꓰ ꓐꓯ ꓕꓲ ꓫꓵꓽ ꓟ ꓪꓴ-ꓢ ꓠꓽ ꓐꓯ ꓡ ꓓꓴ ꓬꓲ ꓫꓵꓽ ꓖꓴ ꓠꓲꓽ ꓐꓲ ꓐꓲ ꓔꓯ ꓦ ꓡꓱ ꓢꓴ ꓣꓳ ꓟ ꓡꓰ ꓠꓲ ꓖ ꓡ ꓟ ꓡꓰ ꓔꓶ ꓚꓪ ꓢ ꓡꓰ ꓖ ꓔꓶ ꓔ ꓔꓶ ꓕꓯ ꓦꓬꓼ ꓟꓬꓼ ꓟꓶ ꓖꓪ ꓙꓲ ꓒꓶꓽ ꓓꓳꓻ ꓢꓴ ꓣꓳ ꓟ ꓙꓳ ꓮꓸ ꓙꓬ ꓘꓶꓽ ꓮꓸ ꓔꓳꓸ ꓡꓰ ꓮꓽ ꓙꓵ ꓮꓸ ꓙꓬ ꓕꓲ ꓡꓳ ꓡꓳ ꓮꓸ ꓔꓳꓸ ꓮꓽ ꓑꓴ ꓠꓬ ꓟ ꓕꓱ ꓕꓲ ꓪꓴꓽ ꓕꓱ ꓡꓱ ꓔ ꓟ ꓗꓪ ꓠꓬꓲꓸ ꓟꓲ ꓣꓳꓽ ꓡꓰ ꓮ ꓡꓲ ꓬꓰ ꓡꓯ ꓐꓯ ꓮ ꓡꓲ ꓗꓷ ꓟ ꓗꓷ ꓗꓹ ꓠꓬ ꓡꓯ ꓘꓳ ꓪꓰ ꓟ ꓠꓬ ꓮ ꓠꓬꓲ ꓠꓹ ꓖꓶ ꓠꓲ ꓮ ꓠꓬꓲ ꓙꓳ ꓡ ꓖꓶ ꓠꓲ ꓕꓲ ꓓꓰ ꓠꓲ ꓢꓳ ꓘꓴꓽ ꓤ ꓗꓪ ꓟꓽ ꓪꓴꓻ ꓓꓰ ꓗꓷ ꓠꓬ ꓡꓯ ꓛꓲ ꓦꓲ ꓠꓬ ꓦꓲ ꓔ ꓖꓶ ꓠꓲ ꓟꓽ ꓪꓴꓻ ꓡꓱ ꓡꓱ ꓟꓽ ꓡꓱ ꓡꓱ ꓠꓬ ꓡꓯ ꓐꓯ ꓮꓳ ꓟ ꓮꓳ ꓡꓲ ꓖꓶ ꓠ ꓠꓬꓲ ꓓꓴ ꓙꓳ ꓮꓸ ꓫꓵ ꓪꓴꓸ ꓠꓬꓲ ꓥ ꓡ ꓠꓴ ꓡꓰ ꓗꓷ ꓠꓬ ꓐꓯ ꓖꓶ ꓠꓲ ꓠꓴ ꓜꓶꓻ ꓟ ꓡ ꓖꓴ ꓡꓰ ꓥꓳ꓿ ꓕꓲ ꓠꓬꓲ ꓡꓰ ꓕꓲ ꓠꓬꓲ ꓖꓴ ꓡꓰ ꓔꓬ ꓕꓲ ꓠꓬꓲ ꓕꓲ ꓠꓬꓲ ꓢꓲ ꓒꓽ ꓟꓲꓽ ꓙꓬ ꓗꓪ ꓬꓲꓼ ꓙꓰ ꓠꓹ ꓟ ꓚꓱꓹ ꓠꓽ ꓛꓲ ꓡ ꓪ ꓑ ꓕꓲ ꓠꓶꓽ ꓡ ꓪ꓿ ꓮ ꓕꓯ ꓢꓲ ꓒꓽ ꓚ ꓛꓲ ꓕꓽ ꓠꓴ ꓮ ꓡꓲ ꓐꓯ ꓖꓴ ꓐꓯ ꓮ ꓖꓶ ꓥ ꓠꓴ ꓓꓶꓻ ꓟ ꓦꓬꓼ ꓠꓬꓲ ꓗꓪ ꓖꓶ ꓘꓳ ꓪꓰꓽ ꓠꓹ ꓓꓴ ꓟ ꓖꓶ ꓞꓲ ꓗꓴꓸ ꓐꓱꓽ ꓟꓵ ꓠꓻ ꓫꓵꓽ ꓟ ꓠꓲ ꓘꓶꓻ ꓡꓶꓽ ꓤꓶ ꓖꓶ ꓕꓲ ꓡꓲ ꓖꓶ ꓕꓲ ꓟ ꓖꓶ ꓬꓰ ꓟꓽ ꓪ ꓠꓬꓲ ꓟ ꓖꓶ ꓬꓰ ꓟꓽ ꓪ ꓐꓯ ꓗꓹ ꓓꓴ ꓥ ꓡ꓿ ꓕꓱ ꓟ ꓖꓶ ꓮꓽ ꓘꓶꓹ ꓓꓵꓽ ꓙꓽ ꓓꓴ ꓙꓳ꓿ ꓚꓽ ꓚꓽ ꓐꓯ ꓥꓳ ꓐꓯ ꓠꓬ ꓣꓳ ꓠ ꓕꓱ ꓡꓱ ꓬꓰ ꓠ ꓔꓳꓸ ꓫꓵꓽ ꓥ꓿ ꓬꓰ-ꓢꓴ ꓠꓲ ꓐꓯ ꓕꓯ ꓖꓳ ꓓꓱ ꓔꓯ ꓢꓰꓼ ꓗꓴˍ ꓟꓲ ꓦ ꓗꓪ ꓢꓰꓼ ꓟꓽ ꓗꓴꓸ ꓢꓴ ꓔꓯ ꓙꓴ ꓟꓽ ꓛꓵ ꓐꓯˍ꓿ ꓐꓵꓽ ꓟꓵ ꓠꓻ ꓫꓵꓽ ꓟ ꓠꓬ ꓖꓳ ꓓꓱ ꓔꓯ ꓢꓰꓼ ꓗꓴˍ ꓟ ꓥꓳ꓿ ꓖꓳ ꓡꓱ ꓥ ꓟꓲ ꓚꓽ ꓚꓽ ꓐꓯ ꓕꓽ ꓪꓴ-ꓢ ꓠꓲ ꓠꓴ ꓔꓯ ꓟꓽ ꓗꓷ ꓡꓰ ꓝꓸ ꓕꓽ ꓠꓽ ꓗꓷ ꓟꓽ ꓠ ꓡꓯ꓿ ꓮ ꓡꓲ ꓥ ꓟꓲ ꓪꓴ-ꓢ ꓠꓲ ꓥ ꓜꓽ ꓕꓱ ꓟ ꓠꓯꓹ ꓟꓲ ꓠꓯ ꓗꓪ ꓢꓯꓸ ꓕꓯ ꓟ ꓬꓲ ꓜꓶꓻ ꓠꓯꓹ ꓕꓱ ꓗꓪ ꓥꓳ ꓐꓯ ꓕꓽ ꓠꓽ ꓠꓲ ꓪꓴꓸ ꓗꓪ ꓠꓽ ꓬꓲ ꓓꓴ ꓟ ꓥꓳ꓿ ꓠꓴ ꓠꓬꓲ ꓙ ꓟꓳ ꓡꓰ ꓮꓽ ꓔꓳ ꓙ ꓟꓳ꓾ ꓠꓯ ꓞꓲꓽ ꓠꓬꓲ ꓕꓷ ꓗꓸ ꓡꓰ ꓮꓽ ꓔꓳ ꓗꓸ ꓠꓬ ꓫꓵꓻ ꓗꓽ ꓓꓴ ꓟ ꓓꓰꓽ ꓥꓳ꓿ ꓫꓵꓻ ꓠꓬꓲ ꓕꓷ ꓛꓲ ꓕꓽ ꓟꓸ ꓟꓲ ꓚ ꓒ ꓦꓰꓼ ꓕꓱ ꓦꓰꓼ ꓝꓲꓸ ꓗꓪ ꓠꓽ ꓫꓵꓻ ꓟ ꓟꓯꓼ ꓘꓶꓽ ꓔꓯ ꓮꓽ ꓟ ꓡꓰ ꓓꓶꓽ ꓧꓪ ꓟꓽ ꓐ ꓡ꓿ ꓮꓽ ꓟ ꓔꓯ ꓟꓬꓱꓽ ꓗꓪ ꓚꓳ ꓛꓲ ꓡ ꓗꓽ ꓗꓹ ꓫꓵꓽ ꓗꓽ ꓟ ꓓꓰꓽ ꓥꓳ꓿ ꓮ ꓕꓯꓹ ꓖꓯ ꓣꓳꓽ ꓖꓯ ꓙ ꓖꓳꓼ ꓡꓳ ꓡꓯ꓿ ꓮ ꓣꓳ ꓥ ꓖꓳ ꓠꓬ ꓘꓳꓼ ꓔꓲ ꓢꓯꓸ ꓔꓬ ꓢꓲꓽ ꓓꓴ ꓟ ꓖꓯ ꓕꓱ ꓡꓱ ꓟ ꓖꓶ ꓟꓽ ꓬꓰ ꓪ꓾ ꓠꓬꓲ ꓡꓱ ꓟ ꓖꓶ ꓟꓽ ꓬꓰ ꓪ꓿ ꓕꓲ ꓐꓯ ꓠ ꓗꓹ ꓡ ꓥꓳ꓿ ꓖꓳ ꓠꓬꓲ ꓠꓬꓲꓸ ꓟꓲ ꓐꓵꓽ ꓟꓵ ꓠꓻ ꓫꓵꓽ ꓠꓹ ꓟ ꓦꓬꓼ ꓠꓬꓲ ꓠꓯꓸꓼ ꓗꓪ ꓣꓳ ꓬꓲ ꓚꓴꓽ ꓬꓲ ꓪꓴ-ꓢ ꓔꓯ ꓡꓯꓼ ꓙꓱ ꓢꓲ ꓠꓲ ꓚꓴꓽ ꓬꓲ ꓢꓪꓸ ꓒ ꓓꓶꓽ ꓠ ꓔ꓾ ꓮ ꓡꓲ ꓬꓰ ꓠ ꓔ ꓡ꓿ ꓐꓵꓽ ꓟꓵ ꓠꓻ ꓫꓵꓽ ꓠꓹ ꓕꓲ ꓕꓳ ꓟ ꓗꓪ ꓠꓴ ꓡꓲ ꓑꓸ ꓠꓴ ꓡꓲ ꓟ ꓠꓴ ꓦꓲ ꓗꓪ ꓠꓴ ꓒ ꓕꓲ ꓗꓪ ꓫꓵꓽ ꓕꓲ ꓧꓪ ꓕꓲ ꓢꓴ ꓠꓴ ꓖꓰ ꓠꓹ ꓟ ꓗꓪ ꓠꓴ ꓮ ꓡꓲ ꓪꓴ-ꓢ ꓡꓰ ꓝꓲˍ ꓟ ꓟꓲꓽ ꓐꓬꓱꓽ ꓘꓶꓽ ꓕꓽ ꓡꓰ ꓔꓷꓹ ꓟ ꓮ ꓡꓲ ꓒꓳꓹ ꓐꓯ ꓮꓳ ꓟ ꓕꓲ ꓫꓵꓽ ꓢꓪꓸ ꓠ ꓔ꓿ ꓮ ꓕꓱ ꓟ ꓮ ꓡꓲ ꓬꓰ ꓟꓽ ꓠ꓾ ꓖꓳ ꓗꓪ ꓖꓶ ꓖꓰ ꓟꓽ ꓠ ꓙꓳ꓾ ꓠꓬꓲ ꓗꓪ ꓖꓶ ꓖꓰ ꓟꓽ ꓠ ꓙꓳ꓿ ꓳ ꓡꓱ ꓐꓯ ꓫꓸ ꓕꓱ ꓓꓴ ꓡꓯꓼ ꓒꓯꓹ ꓗꓪ ꓔꓯꓹ ꓔ ꓓꓴ ꓟ ꓠꓲ ꓳ ꓟ ꓗꓪ ꓚꓳ ꓟꓲꓽ ꓬꓲꓻ ꓓꓴ ꓥ ꓐꓰ ꓠꓴ ꓟꓲ ꓢꓪꓸ ꓒ ꓕꓲ ꓫꓵꓽ ꓓꓶꓽ ꓠ ꓔ꓿ ꓪꓴꓸ ꓓꓽ ꓠꓽ ꓠꓲ ꓪꓴ-ꓢ ꓥ ꓖꓶ ꓠꓲ ꓟꓽ ꓓ ꓟꓽ ꓓ ꓥ ꓖꓬ ꓐꓯ ꓖꓶ ꓢꓴ ꓠꓲ ꓟꓽ ꓘꓳ ꓣꓴ ꓡꓳ ꓫꓵꓽ ꓥꓳ ꓙꓽ ꓠꓲ ꓮ ꓟꓶ ꓥꓪ ꓕꓯ ꓡꓳ ꓩꓴ ꓟ ꓗꓪ ꓚꓳ ꓫꓸ ꓕꓱ ꓓꓴ ꓟ ꓗꓪ ꓚꓳ ꓕꓱ ꓡꓱ ꓘꓶꓸ ꓐ ꓡ ꓔ ꓑꓳꓸ ꓠꓬ ꓥꓪ ꓠꓬ ꓕꓱ ꓡꓱ ꓕꓲ ꓟꓲꓽ ꓟ ꓬꓰ ꓥꓳ ꓐꓯˍ ꓟ ꓠꓬ ꓬꓲ ꓫꓸ ꓬꓲ ꓫꓸ ꓤ ꓗꓪ ꓠꓴ ꓠꓲ ꓝꓴꓸ ꓡ ꓥ ꓟꓲ ꓐꓵꓽ ꓟꓵ ꓠꓻ ꓫꓵꓽ ꓟ ꓠꓲ ꓗꓪ ꓡ ꓥ ꓟꓲ ꓬꓲ ꓘꓴꓻ ꓬꓲ ꓘꓴꓻ ꓤ ꓗꓪ ꓓꓳ ꓡ ꓢꓲ ꓠꓲ ꓟꓬꓱꓽ ꓬꓲꓼ ꓠꓽ ꓔ꓿ ꓮ ꓡꓲ ꓝꓴꓸ ꓡ ꓓꓴ ꓟ ꓖꓳ ꓗꓪ ꓘꓴꓽ ꓘꓴꓽ ꓟꓯꓻ ꓝꓴꓸ ꓠꓬꓽ ꓥꓳ ꓐꓯ ꓠꓲ ꓞꓳ ꓫꓵꓽ ꓟ ꓓꓰꓽ ꓥꓳ꓿ ꓮꓽ ꓔꓳ ꓗꓷ ꓡꓰ ꓥꓳ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓠꓬ ꓙꓳ ꓠꓬꓽ ꓜꓲꓻ ꓕꓽ ꓖꓶ ꓟꓽ ꓙꓲ꓿ ꓮꓽ ꓠꓱ ꓗꓪ ꓟ ꓵ ꓠ ꓘꓶ ꓪꓽ ꓪꓴꓽ ꓤ ꓘꓶꓹ ꓠꓽ ꓟꓵꓽ ꓗꓪ ꓕ ꓠꓬꓲ ꓢꓴ ꓞꓲ ꓠꓬꓲꓽ ꓣꓳ ꓝꓲ ꓪꓴ ꓕꓽ ꓞꓲ ꓣꓳ ꓟ ꓠꓽ ꓗꓳꓹ ꓡꓰ ꓖꓳ ꓙꓳ ꓫꓵꓽ ꓢꓲ ꓠꓲ ꓣꓳ ꓐꓳ ꓡꓳ ꓡꓰ ꓡꓯ꓾ ꓚꓬ ꓑꓴ ꓡꓰ ꓡꓯ꓾ ꓬꓲ ꓪꓽ ꓢꓲ ꓜꓲ ꓡꓰ ꓡꓯ꓾ ꓮ ꓡꓲ ꓧꓪꓸ ꓡꓰ ꓓꓻ ꓢꓲ ꓧꓳꓽ ꓢꓴ ꓕꓲ ꓣꓳ ꓢꓲ ꓬꓲ-ꓙꓲ ꓟꓵꓽ ꓗꓪ ꓡꓻ ꓬꓰ ꓡꓯ꓾ ꓪꓴ-ꓢ ꓗꓹ ꓛꓲ ꓡ꓾ ꓧꓪꓸ ꓡꓰ ꓡ꓾ ꓙꓳ ꓠꓬꓽ ꓜꓲ ꓕꓽ ꓠꓴ ꓪꓽ ꓕꓲ ꓠꓬꓹ ꓓꓰ ꓙꓳ ꓫꓵꓽ ꓥ ꓝꓲ꓿ ꓡꓲ ꓞꓲ ꓘꓳꓼ ꓚꓬ ꓚꓬ ꓐꓯ ꓐꓯ ꓙꓽ ꓬꓲ ꓙꓲꓽ ꓙꓳ ꓘꓶꓹ ꓠꓽ ꓟꓵꓽ ꓗꓪ ꓠꓽ ꓦ ꓐ ꓢ ꓟ ꓙ ꓖꓴ ꓡꓰ ꓟꓽ ꓙꓳ꓿ ꓢ ꓢ ꓥꓳ ꓠꓬ ꓮ ꓡꓲ ꓶꓻ ꓡꓰ ꓟꓽ ꓔ ꓟ ꓟꓵꓽ ꓙꓱꓽ ꓔꓱꓹ ꓠꓬꓲ ꓕꓲ ꓗꓷ ꓠꓲ ꓢ ꓔꓯ ꓕꓲ ꓑꓹ ꓕꓲ ꓘꓳ ꓛꓲ ꓙꓰ ꓗꓷ ꓛꓲ ꓫꓵꓽ ꓥ ꓪ꓿ ꓖꓳ ꓡꓱ ꓥ ꓟꓲ ꓕꓲ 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 ꓡꓰ ꓚꓳ ꓠꓬꓹ ꓝꓲˍ ꓟ ꓠꓬ ꓪꓴ-ꓢ ꓠꓲ ꓠꓴ ꓪꓽ ꓙꓴ ꓢ ꓡꓰꓳ꓾ ꓙꓴ ꓠꓬꓽ ꓜꓲ ꓡꓰꓳ꓾ ꓪꓽ ꓪꓴꓽ ꓤ ꓔꓯ ꓙꓴ ꓠꓬꓽ ꓜꓲ ꓡꓰꓳ꓾ ꓵ ꓠ ꓘꓶꓻ ꓞꓲꓼ ꓤ ꓡꓯꓹ ꓤ ꓔꓯ ꓙꓴ ꓠꓬꓽ ꓜꓲ ꓡꓰꓳ ꓐꓯ ꓢꓲ ꓮꓽ ꓙꓵ ꓗ ꓔ ꓟꓶꓽ ꓝꓲ ꓓꓴ ꓟ ꓥ ꓪ꓿ ꓖꓳ ꓕꓯ ꓟꓽ ꓙꓳ ꓒ ꓟ ꓠꓬꓲꓽ ꓟ ꓙꓳ ꓥ꓿ ꓘꓹ-ꓡꓱ-ꓐ ꓐꓰ ꓬꓳ-ꓫꓴ ꓕꓱ ꓟ ꓠꓬ ꓠꓲꓹ ꓪꓴꓽ ꓥ꓿ ꓮ ꓡꓲ ꓥ ꓡꓰ ꓪꓴ-ꓢ ꓠꓽ ꓧꓪꓸ ꓡꓰ ꓐ ꓡ ꓥ꓿ ꓪꓴ-ꓢ ꓔꓯ ꓡꓰ ꓦ ꓡꓱ ꓐꓳ ꓠ ꓔ ꓥ꓿ ꓐꓯ ꓢꓴ ꓕꓱ ꓟ ꓠꓽ ꓠꓲ ꓬꓲ ꓦ ꓡꓱ ꓐꓳˍ ꓟ ꓡꓰ ꓐꓰ ꓪꓴ-ꓢ ꓖꓶ ꓙ ꓟꓳˍ ꓟ ꓟꓵꓽ ꓗꓪ ꓬꓲ ꓓꓵꓽ ꓬꓰ ꓕꓱ ꓡꓱ ꓔ ꓟ ꓑꓶꓸ ꓓꓴ ꓣꓳ ꓥ ꓟꓲ ꓕꓱ ꓡꓱ ꓠꓻ ꓫꓵꓽ ꓠꓻ ꓙꓵꓽ ꓕꓱ ꓡꓱ ꓠꓬꓲꓸ ꓡ ꓕꓯ ꓣꓳ ꓥ ꓟꓲ ꓬꓲ ꓘꓴꓻ ꓬꓲ ꓫꓸ ꓬꓲ ꓚꓱꓸ ꓡꓱꓼ ꓠꓹ ꓟ ꓟꓲ ꓬꓲ ꓖꓳ ꓡꓱ ꓪꓴ-ꓢ ꓡꓰ ꓠꓴ ꓔꓯ ꓚꓴꓽ ꓬꓰˍ ꓡꓰ ꓖꓶ ꓡ ꓠꓬ ꓡꓰ ꓪꓴ-ꓢ ꓡꓰ ꓡꓯꓼ ꓙꓱ ꓔ ꓟ ꓟꓲꓽ ꓐꓬꓱꓼ ꓘꓶꓽ ꓗꓪ ꓣꓳ ꓔꓯ ꓟꓲ ꓠꓯ ꓗꓪ ꓢꓯꓸ ꓓꓯꓽ ꓝꓸ ꓟ ꓡ ꓙꓲˍ ꓟ ꓟꓲꓽ ꓬꓰ ꓢꓲ ꓠꓹ ꓟ ꓣꓳ ꓔꓯ ꓢꓯꓸ ꓔꓬ ꓝꓲ ꓫꓵꓽ ꓥꓳ꓿ ꓖꓳ ꓡꓱ ꓥ ꓟ ꓑꓶꓸ ꓓꓴ ꓣꓳ ꓠꓬ ꓦ ꓦ ꓐꓰ ꓬꓲ ꓙꓲˍ ꓔꓳ ꓕꓽ ꓗꓳꓹ ꓙꓰ ꓝꓲ꓿ ꓬꓲ ꓠꓬ ꓡꓰ ꓝꓴꓸ ꓢꓰꓼ ꓡ ꓖꓶ ꓝꓴꓸ ꓢꓰꓼ ꓠꓬꓹ ꓖꓼ ꓗꓷ ꓗꓷ ꓐꓯ ꓠꓲ ꓕꓳ ꓘꓴꓻ ꓡꓰ ꓐꓯ ꓠꓲ ꓝꓲ ꓘꓴꓻ ꓡꓰ ꓐꓯ ꓠꓲ ꓡꓳꓸ ꓡꓳꓸ ꓐꓯ ꓠꓲ ꓡꓳꓸ ꓠꓬꓹ ꓕꓲ ꓖꓼ ꓡꓰ ꓖꓶ ꓟꓽ ꓥ ꓓꓴ ꓥ꓿ ꓖꓳ ꓡꓱ ꓥ ꓟ ꓑꓶꓸ ꓓꓴ ꓢꓯꓼ ꓕꓵꓼ ꓢꓴˍ ꓟꓲ ꓮꓽ ꓘꓶꓸ ꓢꓯꓼ ꓕꓵꓼˍ ꓥꓳ꓿ ꓪꓴ-ꓢ ꓤ ꓠꓱ ꓐꓴ ꓢꓯꓼ ꓕꓵꓼ ꓢꓯꓼ ꓩꓴ ꓢꓴˍ ꓟꓲ ꓮꓽ ꓟꓬꓹ ꓙꓳ꓿ ꓖꓳ ꓡꓱ ꓠꓬꓲ ꓦ ꓦ ꓔꓬ ꓢꓴ ꓥ ꓟꓲ ꓪ ꓜꓲ ꓠꓲꓹ ꓒꓵꓽ ꓠꓲꓹ ꓡꓱꓻ ꓡꓱ ꓢꓯꓼ ꓕꓵꓼ ꓡꓯ꓿ ꓖꓳ ꓕꓯ ꓢꓲ ꓢꓲ ꓒꓽ ꓐꓰ ꓟꓳꓻ ꓡꓯꓽ ꓘꓳˍ ꓕꓽ ꓣꓳ ꓖꓶ ꓠꓲꓹ ꓟ ꓢ ꓥ꓾ ꓣꓳ ꓖꓶ ꓗꓹ ꓛꓲ ꓥ꓿ ꓟꓽ ꓥ ꓢꓲ ꓠꓲ ꓡꓳꓸ ꓡꓳꓸ ꓐꓯ ꓠꓲ ꓝꓲ ꓘꓴꓷꓼ ꓡꓳꓸ ꓠꓲ ꓡꓳꓸ꓾ ꓕꓳ ꓘꓴꓽ ꓡꓳꓸ ꓠꓲ ꓡꓳꓸ ꓡꓳꓸ ꓠꓬꓹ ꓤ ꓠꓹ ꓬꓸ ꓫꓵꓹ ꓟꓲꓽ ꓟ ꓬꓰ ꓟꓽ ꓜꓽ ꓕꓽ ꓦ ꓟꓲ ꓜꓽ ꓠꓬꓲꓽ ꓟ ꓟꓽ ꓖꓰ ꓡꓺꓳ꓿ ꓕꓽ ꓡꓰ ꓔꓷꓹ ꓟ ꓬꓲ ꓤ ꓠꓬꓲꓽ ꓟ ꓟꓽ ꓒꓳꓹ ꓡ ꓕꓽ ꓠꓽ ꓠꓲ ꓮ ꓡꓲ ꓥ ꓟꓲ ꓢꓲ ꓒꓽ ꓟꓲꓽ ꓙꓬ ꓗꓪ ꓛꓲ ꓡ ꓕꓽ ꓠꓲ ꓜꓲꓼ ꓡꓰ ꓜꓽ ꓜꓲꓼ ꓡꓰ ꓔꓲ ꓠꓲ ꓗꓹ ꓡ ꓐꓷˍ ꓥꓳ꓿ ꓪꓽ ꓡꓰ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓗꓷ ꓟ ꓠꓬ ꓐꓵ ꓟꓵ ꓠꓻ ꓫꓵꓽ ꓕꓱ ꓟ ꓠ ꓡ ꓗꓪ ꓚꓳ ꓦ ꓡꓱ ꓢꓴ ꓐꓴ ꓐꓱ ꓶ ꓠꓬ ꓮꓽ ꓘꓶꓹ ꓙꓲ ꓣꓳ ꓓꓴ ꓕꓲ ꓫꓵꓽ ꓒꓬꓽ ꓡ ꓢꓲ ꓠꓲ ꓦ ꓡꓱ ꓢꓴ ꓐꓴ ꓔꓯ ꓢꓯꓼ ꓐꓽ ꓡꓰ ꓝꓲ ꓢꓲ ꓠꓲ ꓮ ꓡꓲ ꓗꓪ ꓔꓬ ꓢꓴ ꓠꓬ ꓖꓳ ꓗꓪ ꓢꓯꓼ ꓐꓽ ꓡꓰ ꓢꓯꓼ ꓐꓽ ꓡꓰ ꓕꓱ ꓡꓱ ꓗꓷ ꓡꓰ ꓟ ꓦꓬꓼ ꓠꓬꓲ ꓥ ꓐꓷ꓿ ꓖꓳ ꓡꓱ ꓠꓬꓲ ꓧꓪꓸ ꓛꓲꓽ ꓢꓴ ꓠꓬ ꓪꓽ ꓜꓲ ꓧꓪꓸ ꓛꓲ ꓤ ꓟꓶ ꓡꓯꓸ ꓞꓲ ꓣꓳ ꓟ ꓟꓸ ꓟꓲ ꓗꓪ ꓡꓳꓸ ꓠꓬꓹ ꓕꓯ ꓧꓪꓸ ꓛꓲ ꓢꓴ ꓥꓪꓽ ꓣꓳ ꓟ ꓠꓬ ꓢꓲ ꓒꓽ ꓘꓴꓻ ꓕꓯ ꓙꓰ ꓗꓷꓳ꓿ ꓦ ꓦ ꓤ ꓮ ꓡꓲ ꓡꓴꓽ ꓟ ꓡꓴꓽ ꓘꓹ ꓠꓬ ꓔꓯꓹ ꓔꓯꓹ ꓐꓯ ꓠꓴ ꓡꓴꓽ ꓠꓬꓹ ꓢꓴ ꓣꓳ ꓟ ꓟꓶ ꓟꓶ ꓐꓯ ꓠꓬꓹ ꓢꓴ ꓣꓳ ꓟ ꓚꓳꓹ ꓢꓯꓼ ꓗꓪ ꓐꓰ ꓮ ꓡꓲ ꓢꓴ ꓕꓲ ꓜꓴꓻ ꓟ ꓠꓽ ꓠꓲ ꓗꓸ ꓠꓯꓸ ꓢꓲ ꓗꓪ ꓞꓰꓻ ꓓꓰꓽ ꓡ ꓥ꓿ ꓖꓳ ꓠꓬꓲ ꓐꓵ ꓟꓵ ꓠꓻ ꓫꓬꓼ ꓠꓬ ꓠꓹ ꓥ ꓟꓲ ꓣꓳ ꓥ ꓟꓲ ꓪꓴ-ꓢ ꓔꓯ ꓪꓽ ꓘꓴ ꓶꓻ ꓓꓰꓽ ꓢꓲ ꓚꓴꓽ ꓬꓲꓹ ꓙꓳ ꓙꓳˍ ꓡꓰ ꓮꓸ ꓫꓵ ꓗꓪ ꓥ ꓟꓲ ꓟꓽ ꓞꓳꓸ ꓠꓲ ꓠꓹ ꓟ ꓦꓬꓼ ꓠꓬꓲ ꓬꓲ ꓙꓵꓹ ꓔꓯ ꓦꓬꓼ ꓠꓬꓲ ꓕꓲ ꓧꓶ ꓫꓵꓻ ꓕꓲ ꓧꓶ ꓫꓵꓻ ꓒꓲꓼ ꓬꓰ ꓠꓬ ꓧꓪ ꓟꓶ ꓓ ꓦꓬꓼ ꓠꓬꓲ ꓒꓲꓼ ꓬꓰ ꓧꓪ ꓟꓽ ꓟꓶ꓿ ꓖꓳ ꓡꓱ ꓥ ꓟ ꓑꓶꓸ ꓓꓴ ꓣꓳ ꓜꓶꓻ ꓣꓳ ꓦꓬꓼ ꓠꓬꓲ ꓠꓬ ꓠꓯꓺ ꓬꓰ ꓬꓰˍ ꓟ ꓡꓰ ꓐꓰ ꓬꓰ ꓙꓰ ꓔꓬ ꓟ ꓑꓶꓸ ꓓꓴ ꓮꓽ ꓔꓳꓹ ꓬꓲ ꓖꓳ ꓟꓽ ꓗꓷ ꓡꓰ ꓠꓹ ꓟ ꓟꓲ ꓮ ꓡꓲ ꓗꓪ ꓔꓬ ꓢꓴ ꓥ ꓟꓲ ꓮ ꓡꓲ ꓗꓪ ꓡꓰ ꓐꓰ ꓪꓴ-ꓢ ꓡꓰ ꓣꓳ ꓔꓯ ꓚꓴꓽ ꓬꓰˍ ꓡꓰ ꓖꓶ ꓡ ꓠꓬ ꓖꓳ ꓡꓱ ꓟꓲꓽ ꓕꓯ ꓙꓰ ꓡꓯ ꓟꓲꓽ ꓕꓯ ꓑꓵ ꓡꓯ ꓐꓯ ꓢꓲ ꓠꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓥ ꓪ꓿ ꓟꓸ ꓟꓲ ꓟꓽ ꓟꓲ ꓡꓰ ꓠꓹ ꓟ ꓥꓪ ꓠꓲ ꓪꓽ ꓘꓴˍ ꓥꓳ꓿ ꓐꓹ ꓐ ꓪꓴ-ꓢ ꓳ꓾ ꓠꓴ ꓔꓯ ꓫꓸ ꓟꓴ꓿ ꓠꓬꓲꓸ ꓟꓲ ꓠꓴ ꓤ ꓠꓴ ꓠꓱ ꓐꓴ ꓐꓱ ꓶ ꓦ ꓗꓪ ꓪꓰꓼ ꓡꓰ ꓡꓰ ꓝꓲ ꓢꓴ ꓐꓵ ꓟꓵ ꓠꓻ ꓫꓵꓽ ꓕꓱ ꓟ ꓦ ꓗꓪ ꓢꓯꓼ ꓐꓽ ꓡꓰ ꓝꓲ ꓢꓴ꓾ ꓦ ꓗꓪ ꓬꓲ ꓢꓶꓽ ꓓꓱꓼ ꓟꓽ ꓐ ꓡ ꓝꓲ ꓢꓴ꓾ ꓦ ꓗꓪ ꓛꓲ ꓒꓯꓹ ꓙ ꓫꓱꓽ ꓟꓽ ꓠ ꓡꓰ ꓝꓲ ꓢꓴ꓾ ꓔꓶ ꓙꓱꓽ ꓔꓯ ꓐꓬ ꓡꓰ ꓝꓲ ꓢꓴ꓾ ꓕꓱ ꓕꓲ ꓫꓵꓽ ꓟ ꓑꓶꓸ ꓓꓴ ꓮꓽ ꓟꓬꓹ ꓫꓵꓽ ꓗꓪ ꓠꓴ ꓟꓲꓽ ꓙꓬ ꓗꓪ ꓢꓸ ꓬꓲꓼ ꓓꓴ ꓑ ꓧꓳꓹ ꓓꓴ ꓕꓱ ꓡꓱ ꓓꓳ ꓡ ꓠ ꓔꓳꓸ ꓫꓬꓹ ꓐꓷ꓿ ꓖꓳ ꓡꓱ ꓠꓬꓲ ꓥꓪ ꓠꓴꓽ ꓠꓴ ꓤ ꓠꓴ ꓠꓱ ꓐꓴ ꓔꓯ ꓠꓴ ꓢꓲꓽ ꓫꓬ ꓟ ꓦ ꓥꓪ ꓠꓴꓽ ꓔꓯ ꓬꓲꓼ ꓠꓬꓲꓸ ꓡꓵꓹ ꓔꓴ ꓖꓶ ꓡ ꓢꓲ ꓠꓲ ꓥꓪ ꓠꓴꓽ ꓬꓲ ꓙꓵꓹ ꓔꓳ ꓕꓽ ꓢꓳꓸ ꓡꓰ ꓝꓲ꓿ ꓮ ꓗꓪ ꓡꓱꓼ ꓔꓬ ꓥ ꓟꓲ ꓬꓲ ꓘꓵꓽ ꓬꓲ ꓫꓸ ꓬꓲ ꓚꓱꓹ ꓧꓪꓽ ꓢꓲ ꓠꓲ ꓢ-ꓓꓯ ꓔꓯ ꓔꓳꓹ ꓡꓯꓽ ꓘꓳˍ ꓟ ꓗꓪ ꓥ ꓠꓬ ꓡꓯꓼ ꓫꓵ ꓦ ꓗꓪ ꓬꓲ ꓢꓶꓽ ꓓꓱꓼˍ ꓟ ꓗꓪ ꓡꓯꓼ ꓫꓵ ꓠꓴ ꓟꓲꓽ ꓗꓪ ꓢꓯꓼ ꓕꓵꓼˍ ꓟ ꓠꓴ ꓝꓲ ꓘꓶꓽ ꓔꓯ ꓠ ꓡꓳꓹ ꓟ ꓗꓪ ꓡꓯꓼ ꓫꓵ ꓟꓲꓽ ꓙꓬ ꓙꓰ ꓐ ꓡ ꓠꓹ ꓟ ꓢꓯꓼ ꓪꓽ ꓠꓴ ꓥꓪ ꓠꓴꓽ ꓔꓯ ꓧꓳꓽ ꓖꓶ ꓙ ꓡꓯ꓿ ꓠꓴ ꓥꓪ ꓠꓴꓽˍ ꓐꓰ ꓔꓬ ꓢꓲ ꓠꓴ ꓟꓲꓽ ꓠꓴ ꓬꓰ ꓡꓯ꓿ ꓐꓹ ꓐꓳ ꓠꓴ ꓔꓯ ꓫꓸ ꓟꓴ ꓐꓱ ꓟꓵ ꓠꓻ ꓫꓵꓽ ꓕꓱ ꓟ ꓡꓰ ꓥꓪ ꓠꓴꓽ ꓔꓯ ꓕꓽ ꓢꓯꓼ ꓐꓽ ꓡꓰ ꓝꓲ ꓪ ꓜꓲ ꓢꓯꓼ ꓙꓳ ꓡ ꓠꓹ ꓟ ꓠꓴ ꓡꓰ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿